ꓮꓽ ꓓꓯ ꓓꓰꓺ ꓗꓪ ꓥꓪ ꓠꓴꓽ ꓠꓬꓹ ꓦꓲ ꓟ ꓦꓬꓼ ꓠꓬꓲ ꓗꓪ ꓟꓯꓼ ꓠꓲ ꓖꓼ ꓡꓳꓹ ꓙꓳ ꓐꓯ ꓢꓲ ꓠꓲ ꓠꓴ ꓖꓶ ꓫꓵꓸ ꓛꓲ ꓫꓵꓸ ꓒ ꓥ ꓖꓶ ꓫꓵꓸ ꓛꓲ ꓫꓵꓸ ꓒ ꓠꓲꓹ ꓞ ꓔꓷꓹˍ ꓟ ꓐꓯ ꓢꓲ ꓠꓲ ꓕꓯ ꓒ ꓔꓷꓹˍ ꓐꓯ ꓢꓲ ꓖꓰ ꓕꓽ ꓠꓽ ꓠꓲ ꓙꓳ ꓠꓲꓹ ꓗꓪ ꓚꓳ ꓪꓴꓸ ꓡꓰ ꓔꓷꓹˍ ꓕꓽ ꓠꓽ ꓠꓲ ꓣꓳ ꓢꓲ ꓠꓻ ꓬꓲ ꓡ ꓐꓷˍ꓿ ꓮ ꓕꓽ ꓥ ꓟꓶ ꓖꓶ ꓙꓽ ꓟꓶˍ ꓥꓪ ꓠꓴꓽ ꓕꓲ ꓐꓱ ꓢꓴ ꓖꓶ ꓪꓴꓸ ꓡꓰ ꓐꓯ ꓠꓯ ꓣꓳ ꓠꓽ ꓠꓲꓹ ꓞ ꓖꓰ ꓠ ꓔ ꓟ ꓟꓵꓽ ꓫꓸ ꓗ ꓖꓰ ꓠ ꓔ ꓟ ꓠꓬꓲ ꓢꓴ ꓩꓴ ꓠꓬꓲ ꓬꓲ ꓡꓯꓼ ꓟ ꓐꓯ ꓕꓽ ꓮ ꓐ ꓠꓲꓹ ꓐꓯ ꓓꓴ ꓟ ꓬꓲ ꓕꓲ ꓡꓰ ꓙꓽ ꓟ ꓠꓴ ꓜꓴ ꓟꓽ ꓛꓲ ꓐꓳ ꓥ ꓘꓶꓸ ꓕꓲ ꓡꓰ ꓪꓽ ꓘꓴ ꓖꓶ ꓠꓲꓹ ꓟ ꓗꓪ ꓠꓽ ꓘꓰꓹ ꓟꓽ ꓛꓲ ꓕꓲ ꓡꓰ ꓓꓴꓽ ꓙ ꓪꓴ-ꓢ ꓠꓲ ꓕꓱ ꓟ ꓬꓲ ꓕꓲ ꓘꓬꓻ ꓬꓲ ꓠꓬ ꓥ ꓬꓲ ꓙꓽ ꓖꓶ ꓠꓬ ꓥ ꓟꓯꓼ ꓕꓲ ꓜꓴ ꓟ ꓠꓽ ꓠꓲ ꓮ ꓔꓳ ꓔꓳ ꓪꓳꓹ ꓪꓳꓹ ꓠꓬ ꓣꓳ ꓚ ꓠꓽ ꓠꓲ ꓟꓽ ꓡ ꓛꓲ ꓡ ꓓꓴ ꓬꓰ ꓛꓲ ꓥ ꓠꓲꓹ ꓟ ꓗꓪ ꓕꓯ ꓡꓯ ꓓꓰ ꓠꓲꓹ ꓪꓴꓽ ꓥ ꓣꓳ ꓠꓬꓲ ꓔꓲ ꓢꓯꓼ ꓕꓲ ꓑꓱ ꓡꓱ ꓘꓰꓻ ꓬꓰ ꓐꓯ ꓣꓳ ꓢꓲ ꓠꓻ ꓬꓰ ꓡ ꓥ꓾ ꓣꓳ ꓢꓲ ꓠꓲ ꓕꓱ ꓡꓱ ꓫꓬꓻ ꓬꓰ ꓡ ꓥ ꓐꓯ ꓠꓯ ꓮ ꓐ ꓠꓲꓹ ꓐꓯ ꓓꓴ ꓟ꓿ ꓮ ꓕꓯ ꓕꓲ ꓐꓱ ꓟ ꓪꓴꓸ ꓡꓰ ꓐꓱ ꓫꓵ ꓠꓲ ꓪꓴꓸ ꓡꓰ ꓐꓯ ꓖꓶ ꓖꓬ ꓐꓯ ꓖꓰ ꓗꓹ ꓬꓰ ꓡꓯ ꓐꓯ ꓢꓲ ꓠꓲ ꓖꓰ ꓮ ꓐ ꓠꓽ ꓠꓲ ꓕꓽ ꓖꓰ ꓮ ꓐꓳ ꓕꓽ ꓖꓰ ꓡꓯ ꓮ ꓐꓳ ꓐꓯ ꓢꓲ ꓠꓲ ꓠꓽ ꓗꓷ ꓠꓯ ꓢ ꓗꓷ ꓠꓯ ꓢ ꓧꓳ ꓓꓳ꓿ ꓮ ꓪꓽ ꓕꓲ ꓐꓱ ꓟ ꓠꓽ ꓠꓲ ꓪꓴꓸ ꓡꓰ ꓖꓰ ꓡꓯ ꓖꓰ ꓡꓯ ꓐꓯ ꓢꓲ ꓟ ꓠꓬꓲ ꓕꓯ ꓔꓷꓹ ꓡꓳ ꓬꓲ꓿ ꓮ ꓕꓯ ꓶꓻ ꓤ ꓟ ꓗꓪ ꓟꓵꓽ ꓗꓪ ꓕꓲ ꓗ ꓗꓪ ꓚꓲ ꓐꓰ ꓕꓱ ꓡꓱ ꓟꓳꓻ ꓖꓼ ꓑꓲꓸ ꓢꓲ ꓛꓬ ꓬꓲ ꓕꓽ ꓕꓱ ꓗꓸ ꓠꓯꓸ ꓠꓽ ꓠꓲ ꓮ ꓪꓯꓼ ꓔꓲ ꓠꓲ ꓖꓶ ꓐꓬꓱꓽ ꓥ ꓗꓷ ꓐꓷ ꓡ ꓟ ꓠꓲ ꓥ ꓬꓲ ꓟꓽ ꓢꓲ ꓟꓶꓽ ꓖꓶ ꓠꓲ ꓥ ꓬꓲ ꓟꓽ ꓢꓲ ꓖꓶ ꓟꓳꓻ ꓖꓼ ꓟ ꓔꓯ ꓚꓵꓹ ꓥ ꓬꓲ ꓞꓳ ꓤ ꓠꓲ ꓥ ꓬꓲ ꓟꓽ ꓢꓲ ꓮ ꓕꓯ ꓶꓻ ꓤ ꓛꓬ ꓬꓲ ꓠꓴ ꓟ ꓖꓶ ꓠꓲ ꓮꓸ ꓙꓬ ꓒ ꓛꓲ ꓟ ꓮ ꓗꓪ ꓜꓽ ꓘꓪ ꓛꓬ ꓬꓲ ꓠꓴ ꓟ ꓖꓶ ꓠꓲ ꓟꓶꓽ ꓡꓰ ꓟ ꓟꓶꓽ ꓡꓰ ꓐꓬ ꓡꓰ ꓟ ꓐꓬ ꓡꓰ ꓕꓯ ꓕꓱ ꓮ ꓐ ꓠꓲꓹ ꓐꓯ ꓓꓴ ꓗꓸ ꓠꓬꓲ ꓟꓲ ꓗꓪ ꓛꓲ ꓥ ꓟꓽ ꓟꓲ ꓡꓰ꓿ ꓙꓳ ꓠꓲꓹ ꓗꓪ ꓚꓳ ꓘꓰꓻ ꓐꓯ ꓠꓽ ꓠꓲ ꓣꓳ ꓠꓻ ꓬꓲ ꓡ ꓥ ꓐꓯ ꓓꓴ ꓟ ꓠꓽ ꓛꓬ ꓛꓬ ꓓ꓿ ꓙꓳ ꓠꓲꓹ ꓗꓪ ꓚꓳ ꓘꓰꓻ ꓢꓴ ꓟ ꓠꓲ ꓪꓴꓸ ꓟ ꓠꓲ ꓐꓯ ꓧꓪ ꓬꓲ ꓕꓽ ꓠꓽ ꓠꓲ ꓗꓸ ꓠꓯꓸ ꓡ ꓡ ꓢꓲ ꓶꓻ ꓤ ꓟ ꓔꓯ ꓛꓳ ꓡ ꓕꓽ ꓠꓲ ꓮꓽ ꓟꓯꓸ ꓫꓵꓽ ꓗꓪ ꓡꓰ ꓐꓬ ꓡꓰ ꓖꓴ ꓐꓷ꓿ ꓮ ꓕꓯ ꓥ ꓠꓴ ꓮꓽ ꓟꓯꓹ ꓘꓳ ꓠꓬꓹ ꓢꓲ ꓠꓽ ꓔ ꓐꓴ ꓫꓵꓽ ꓠꓬꓹ ꓠꓽ ꓔ ꓪꓴꓽ ꓫꓵꓽ ꓗꓪ ꓥꓳ ꓫꓵꓽ ꓪꓴꓸ ꓟ ꓪꓴꓸ ꓡꓰ ꓠꓻ ꓬꓲ ꓟ ꓗꓪ ꓚꓳ ꓠꓲ ꓮꓽ ꓟꓯꓹ ꓫꓬꓻ ꓬꓲ ꓪꓽ ꓗꓸ ꓠꓯꓸ ꓖꓶ ꓠꓲ ꓪꓴꓸ ꓡꓰ ꓟꓴꓽ ꓗꓸ ꓟꓽ ꓘꓳ ꓫꓵꓽ ꓮꓽ ꓟꓯꓹ ꓓꓳ ꓡ ꓪ꓿ ꓮ ꓕꓯ ꓪꓴꓸ ꓟ ꓖꓶ ꓠꓬꓲꓸ ꓟꓲ ꓗꓪ ꓛꓲ ꓥ ꓪꓴꓸ ꓡꓰ ꓓꓴꓽ ꓙꓽ ꓓꓴꓽ ꓙꓽ ꓓꓴ ꓟ ꓮꓽ ꓘꓶꓸ ꓙꓽ ꓫꓸ ꓓꓴ ꓙꓳ ꓕꓽ ꓪꓴ-ꓢ ꓔꓯ ꓪꓽ ꓘꓴ ꓢꓲ ꓠꓲ ꓪꓴ-ꓢ ꓠꓲ ꓖꓬ ꓐꓯ ꓕꓽ ꓠꓽ ꓠꓲ ꓖꓬ꓿ ꓪꓴ-ꓢ ꓠꓲ ꓔꓷꓹ ꓟꓽ ꓐꓯ ꓕꓽ ꓕꓽ ꓔꓷꓹ ꓐꓱ ꓫꓵ꓿ ꓪꓴꓸ ꓡꓰ ꓠꓲ ꓛꓳꓽ ꓒꓯꓹ ꓠꓲ ꓚꓳꓹ ꓠꓲ ꓚꓳꓹ ꓬꓰ ꓓꓴ ꓟ ꓔꓯ ꓕꓽ ꓠꓽ ꓠ ꓪꓴ-ꓢ ꓠꓲ ꓠꓴ ꓠꓲꓹ ꓟ ꓔꓯ ꓡꓰ ꓐꓯ ꓐꓯ ꓟ ꓕꓯ ꓟ ꓔꓯ ꓣꓳ ꓠ ꓠꓹ ꓠ ꓔ ꓐꓱ ꓫꓵ꓿ ꓢꓲꓽ ꓫꓬ ꓕꓳ ꓗꓪ ꓖꓶ ꓕꓱ ꓡꓱ ꓥꓳ꓿ ꓬꓲ-ꓢꓷ-ꓡꓰ ꓡ ꓞꓳ ꓐꓴ ꓖꓶ ꓢꓯꓼ ꓞꓰꓹ ꓑꓱ ꓡꓱ ꓘꓰꓻ ꓠ ꓘꓰꓻ ꓗꓷ ꓕꓽ ꓠꓽ ꓠꓲ ꓪꓴ-ꓢ ꓠꓲ ꓖꓶ ꓘꓰꓻ ꓟꓽ ꓛꓲ ꓠꓴ ꓙꓳ ꓟꓽ ꓛꓲ ꓟꓽ ꓓꓵ ꓔꓬ ꓐꓯ ꓢꓲ ꓓ-ꓪꓵ ꓪ ꓔꓲ ꓔꓯ ꓖꓶ ꓐꓯ ꓬꓲ-ꓢꓷ-ꓡꓰ ꓟꓯꓼ ꓜꓴ ꓐꓴ ꓔꓯ ꓖꓳ ꓡꓱ ꓐꓯ ꓟ ꓙꓳ ꓕꓽ ꓠꓲ ꓠꓲ ꓠꓴ ꓪꓽ ꓔꓷꓹ ꓟꓽ ꓛꓵ ꓥ ꓠꓲ ꓬꓰ ꓓꓴ ꓥ ꓐꓯ ꓕꓽ ꓚꓽ ꓚꓬ ꓔꓯ ꓪꓴ-ꓢ ꓠꓲ ꓬꓰ ꓐꓴ ꓫꓵꓽ ꓬꓳ-ꓠ ꓦ ꓡꓱ ꓟꓽ ꓐꓳ ꓐꓳ ꓤ ꓦ ꓡꓱ ꓟꓽ ꓐꓳ ꓐꓳ ꓤ ꓮ ꓕꓽ ꓡꓰ ꓪꓴꓸ ꓡꓰ ꓫꓵꓽ ꓟꓽ ꓔꓳꓹ ꓜꓳꓽ ꓠꓬꓲ ꓫꓬ ꓠꓲ ꓮ ꓔꓲ ꓠꓬ ꓚꓬ ꓚꓬ ꓣꓳ ꓤ ꓕꓲ ꓠ ꓗꓹ ꓡꓯ ꓢ ꓘꓶꓸ ꓤ ꓣꓳ ꓢꓲ ꓫꓬꓻ ꓬꓲ ꓓꓴ ꓟ ꓔꓯ ꓟꓳ ꓕ ꓗꓸ ꓠꓯ ꓮ ꓐ ꓠꓲ ꓮ ꓕꓽ ꓖꓶ ꓐꓯ ꓫꓵ ꓥ ꓠꓲ ꓠꓴ ꓔꓯ ꓐꓯ ꓟꓽ ꓥ ꓕꓲ ꓟ ꓟꓲ ꓕꓯ ꓢ ꓖꓶ ꓕꓱ ꓡꓱ ꓕꓽ ꓬꓲ ꓡꓯ ꓠꓴ ꓜꓳ ꓟ ꓟꓲ ꓕꓯ ꓢ ꓠꓴ ꓪꓽ ꓘꓰ ꓐꓯ ꓠꓴ ꓪꓽ ꓙꓳ ꓙꓳ ꓘꓰ ꓗ ꓥ ꓠꓽ ꓬꓲ ꓟꓽ ꓘꓰ ꓟ ꓪꓴ-ꓢ ꓠꓲ ꓬꓲ ꓠꓲ ꓟ ꓗꓪ ꓘꓰ ꓟ ꓐꓯ ꓕꓽ ꓠꓽ ꓠꓲ ꓥ ꓟꓽ ꓘꓰ ꓔꓴ ꓟ ꓐꓯ ꓕꓽ ꓥ ꓟꓽ ꓔꓴ ꓐꓯ ꓓꓳ ꓟ ꓕꓲ ꓟ ꓥ ꓠꓬꓲ ꓟꓲ ꓗꓪ ꓛꓲ ꓑꓲ ꓠꓳ ꓣꓳ ꓟꓵ ꓗꓪ ꓠꓬꓲ ꓟ ꓪꓴꓸ ꓟ ꓖꓶ ꓕꓲ ꓟ ꓪꓴ-ꓢ ꓔꓯ ꓪꓽ ꓘꓴ ꓕꓽ ꓪꓴ-ꓢ ꓠꓲ ꓡꓳꓸ ꓙ ꓟ ꓜꓱꓽ ꓟ ꓡꓳꓼ ꓟ ꓙꓳ ꓕꓽ ꓮꓽ ꓘꓶꓸ ꓜꓱꓽ ꓫꓸ ꓡꓰ ꓓꓴ ꓙꓳ ꓕꓽ ꓞꓼ ꓐꓳ ꓡꓰ ꓔꓳ ꓫꓵꓽ ꓟꓽ ꓙꓳ ꓕꓽ ꓡꓯꓼ ꓡꓯꓼ ꓟ ꓗꓪ ꓟꓴꓽ ꓗꓪ ꓙꓳ ꓟ ꓠ ꓑ ꓑ ꓞꓰꓻ ꓣꓳ ꓡ ꓪ ꓡꓰ ꓔꓲ ꓮꓽ ꓢꓳ ꓡꓲ ꓢꓴ ꓒ ꓕꓲ ꓟ ꓡ ꓓꓴ ꓟ ꓠꓽ ꓥ ꓙꓽ ꓟ ꓡꓲ ꓢꓴ ꓒ ꓠꓽ ꓠꓲ ꓟꓽ ꓥ꓿ ꓟꓴꓽ ꓗꓪ ꓝꓲ ꓓꓴ ꓕꓲ ꓣꓳ ꓔꓲ ꓠꓲ ꓡꓲ ꓢꓴ ꓒ ꓕꓲ ꓟ ꓪꓴꓸ ꓡꓰ ꓬꓲ ꓛꓱꓽ ꓑꓶꓸ ꓢꓲ ꓠꓲ ꓪꓴꓸ ꓡꓰ ꓙꓳ ꓢꓲ ꓠꓲ ꓣꓳ ꓬꓲ ꓓꓵ ꓡꓯꓼ ꓕꓲ ꓫꓵ ꓠꓬꓲꓳ ꓠꓲ ꓡ ꓐꓯ ꓣꓳ ꓙꓳ ꓫꓵ ꓠꓯ ꓪꓴꓸ ꓡꓰ ꓖꓶ ꓣꓳ ꓖꓶ ꓟꓽ ꓠꓬ ꓚꓰ ꓠ ꓕꓲ ꓟꓳꓻ ꓟ ꓗꓪ ꓪꓴ-ꓢ ꓠꓬ ꓠꓽ ꓠꓲ ꓪꓴꓸ ꓡꓰ ꓝꓲ ꓩꓴ ꓡ ꓮ ꓔꓯ ꓮ ꓫꓵ ꓥ ꓦꓲ-ꓐꓱ-ꓣꓴ ꓕꓳ 12 ꓕꓱ ꓗꓪ ꓐꓯ ꓠꓴ ꓠꓬ ꓪꓰ ꓤ ꓔꓯ ꓘꓳ ꓣꓴ ꓟ ꓗꓪ ꓟꓽ ꓢꓷꓸ ꓢꓷꓸ ꓟꓴꓽ ꓗꓪ ꓝꓲ ꓓꓴ ꓔꓯ ꓘꓳ ꓣꓴ ꓪ ꓟ ꓟꓲ ꓙꓳ ꓥ ꓐꓱ ꓫꓵ꓿ ꓮ ꓔꓯ ꓣꓳ ꓠꓲ ꓢꓪ ꓕ ꓞꓳ ꓤ ꓛꓲ ꓫꓬ ꓠꓯ ꓚꓬ ꓚꓬ ꓠꓽ ꓪꓴ-ꓢ ꓠꓲ ꓬꓲ ꓝꓲ ꓓꓴ ꓝꓲ ꓩꓴ ꓡ ꓓꓴ ꓟ ꓔꓯ ꓖꓶ ꓔꓳꓹ ꓜꓳꓽ ꓫꓵ꓿ ꓥ ꓐꓯ ꓓꓽ ꓟꓶ ꓣꓳ ꓡꓲ ꓢꓴ ꓗꓳ ꓡꓳ ꓗꓪ ꓕꓱ ꓡꓱ ꓫꓵ ꓮ ꓠꓬ ꓙꓳ ꓡꓰ ꓟꓽ ꓢꓷ꓿ ꓮ ꓕꓯ ꓕꓱ ꓟ ꓔꓯ ꓚ ꓕꓽ ꓟꓸ ꓒ ꓢꓳ ꓑ ꓕꓶꓻ ꓠꓲ ꓕꓲ ꓟ ꓚ ꓡ ꓓꓴ ꓟ ꓔꓯ ꓬꓲ ꓤ ꓖꓴ ꓡꓯꓸ ꓟ ꓦꓬꓼ ꓠꓬꓲ ꓗꓪ ꓡꓰ ꓟꓸ ꓒ ꓕꓲ ꓦꓲ ꓔꓯ ꓖꓽ ꓟꓶ ꓓꓰ ꓪꓵꓽ ꓗ ꓟꓳ ꓶꓻ ꓟꓯꓻ ꓙ ꓢꓲ ꓠꓲ ꓠꓬꓲ ꓖꓰ ꓢꓲ ꓠꓲ ꓡꓽ ꓡ ꓟ ꓗꓪ ꓟꓶ ꓡ ꓘꓹ ꓡꓱ ꓔꓲ ꓥ ꓬꓲ ꓟꓽ ꓢꓷ꓾ ꓬꓲ ꓘꓪ ꓢꓲ ꓥ ꓬꓲ ꓟꓽ ꓢꓷ꓾ ꓮꓸ ꓙꓬ ꓡꓳ ꓟ ꓗꓪ ꓡꓲ ꓗꓴꓸ ꓢꓴ ꓕꓲ ꓟ ꓙꓳ ꓫꓵ꓿ ꓡ ꓠꓶꓸ ꓗꓪ ꓥ ꓬꓲ ꓟꓽ ꓢꓷ꓾ ꓗꓳ ꓐꓽ ꓕ ꓐꓽ ꓗꓪ ꓗꓴꓸ ꓕꓽ ꓗꓳ ꓐꓽ ꓢꓲ ꓠꓲ ꓡꓲ ꓗꓴꓸ ꓒ ꓟ ꓠꓯꓼ ꓔ ꓔꓳ ꓫꓵ꓿ ꓮ ꓔꓯ ꓠꓽ ꓠꓲ ꓟꓲ ꓜꓲꓼ ꓢꓲ ꓡꓲ ꓗꓴꓸ ꓒ ꓟ ꓡꓽ ꓬꓲ ꓖꓴ ꓗꓷ ꓠꓯ ꓢ ꓢꓲ ꓠꓲ ꓛꓲ ꓡ ꓕꓽ ꓠꓽ ꓠꓲ ꓬꓲ ꓕꓲ ꓣꓳ ꓔꓱꓹ ꓗꓷ ꓕꓽ ꓠꓽ ꓠꓲ ꓮ ꓠꓬ ꓘꓴ ꓡꓰ ꓠꓲ ꓮ ꓙꓬ ꓡꓳ ꓗꓳ ꓐꓽ ꓘꓴ ꓑꓲ ꓟꓽ ꓓ꓿ ꓮ ꓔꓯ ꓬꓲ ꓪꓴꓸ ꓡꓰ ꓮ ꓡꓲ ꓟꓽ ꓣꓳ ꓐꓯ ꓢꓲ ꓪꓴꓸ ꓗꓪ ꓕꓯ ꓵ ꓠꓬ ꓐꓯ ꓕꓽ ꓢ ꓗꓪ ꓔꓯ ꓫꓵ ꓫꓵ ꓕꓽ ꓠꓽ ꓠꓲ ꓟꓲ ꓧꓶꓽ ꓧꓶꓽ ꓔꓳ ꓫꓵ ꓠꓲ ꓙꓬ ꓓꓴ ꓟ ꓮ ꓡꓲ ꓟꓽ ꓣꓳ ꓪꓴ-ꓢ ꓳ꓿ ꓟꓲ ꓕꓯ ꓠꓽ ꓠꓲ ꓡꓯꓼ ꓡ ꓟꓽ ꓓ ꓠꓲ ꓔ ꓐꓷ꓿ ꓪꓴ-ꓢ ꓠꓴ ꓠꓲ ꓔꓲ ꓟꓽ ꓚꓬꓴ ꓐꓯ ꓕꓯ ꓑ ꓠꓽ ꓮ ꓡꓲ ꓔꓯ ꓛꓳ ꓖꓰ ꓡꓰ ꓠꓲ ꓙꓬ ꓠꓲ ꓡꓰ ꓟꓽ ꓓ ꓫꓵ ꓠꓲ ꓑꓲ ꓑꓲ ꓟꓽ ꓓ꓿ ꓮ ꓡꓲ ꓕꓲ ꓛꓳ ꓞꓳ ꓘꓹ ꓒ ꓕꓯ ꓟꓽ ꓙꓳ꓿ ꓪꓴꓸ ꓡꓰ ꓪꓴꓸ ꓡꓰ ꓪꓴ-ꓢ ꓔꓯ ꓪꓴ-ꓢ ꓳ ꓬꓲ ꓙ ꓡꓰ ꓟꓽ ꓐꓯ ꓕꓽ ꓮ ꓙꓬ ꓟ ꓛꓳꓽ ꓛꓳꓽ ꓐꓯ ꓙ ꓡꓳ ꓙꓳ꓿ ꓮ ꓔꓯ ꓑ ꓡꓲ ꓟ ꓘꓳ ꓫꓵꓸ ꓟ ꓕ ꓐꓹ ꓕꓲ ꓘꓳ ꓫꓵꓸ ꓟ ꓕꓲ ꓗꓴꓸ ꓛꓲ ꓡ ꓐꓷ꓿ ꓫꓸ ꓪ ꓖꓶ ꓟꓽ ꓕꓱ ꓕꓽ ꓮ ꓠꓯ ꓪꓴ-ꓢ ꓳ꓾ ꓥ ꓕꓯ ꓔꓲ ꓚꓬꓴ ꓐꓯ ꓢꓲ ꓡ ꓛꓲ ꓟ ꓐꓯ ꓢꓲ ꓠꓲ ꓠꓲꓹ ꓞꓹ ꓟ ꓘꓳ ꓫꓵꓸ ꓟ ꓗꓪ ꓔꓷꓹ ꓓꓵꓽ ꓢꓲ ꓖꓰ ꓢꓲ ꓗꓳ ꓐ ꓞꓶ ꓛꓲ ꓕꓽ ꓬꓲ ꓧꓶꓸ ꓕꓯ ꓡꓲ ꓗꓴꓸ ꓒ ꓟ ꓗꓷ ꓠꓯ ꓢ ꓠꓬꓲ ꓪꓴ ꓫꓬ ꓠꓲ ꓫꓸ ꓪ ꓖꓶ ꓟꓽ ꓕꓱ ꓮ ꓬꓲ ꓔꓯ ꓖꓶ ꓮꓽ ꓚꓲ ꓐꓰ ꓖꓶ ꓟꓽ ꓛꓳ ꓢ ꓘꓪ ꓢ ꓘꓪ ꓥꓳ ꓫꓬ ꓠꓲ ꓟꓽ ꓟꓳ꓿ ꓗꓳ ꓐ ꓛꓲ ꓕꓽ ꓠꓯ ꓠꓲ ꓡꓲ ꓟ ꓕꓱ ꓡꓱ ꓗꓳ ꓐ ꓟ ꓗꓪ ꓟꓵꓽ ꓟ ꓗꓪ ꓕꓱ ꓡꓱ ꓗꓹ ꓕꓱ ꓡꓱ ꓞꓶ ꓛꓲ ꓕꓽ ꓟꓳ꓿ ꓕꓳ ꓓꓵ ꓠꓬꓲ ꓢꓴ ꓟ ꓘꓶꓸ ꓕꓯ ꓔꓶ ꓞꓰꓻ ꓥꓳ ꓡꓯ ꓖꓶ꓿ ꓮ ꓕꓯ ꓚꓵ ꓚ ꓟ ꓣꓳ ꓔ ꓗ ꓑꓳꓸ ꓕꓱ ꓡꓱ ꓖꓳ ꓚꓵ ꓔ ꓥꓳ ꓡꓯ꓿ ꓮ ꓕꓯ ꓠꓬꓲ ꓬꓲ ꓞꓳ ꓔꓶ ꓟ ꓗꓪ ꓞꓳ ꓛꓲ꓿ ꓮ ꓕꓯ ꓘꓳ ꓫꓵꓸ ꓟ ꓤ ꓢ ꓙꓰ ꓟ ꓬꓲ ꓘꓶꓽ ꓕꓱ ꓡꓱ ꓐꓴ ꓕꓽ ꓡꓳ ꓫꓬ ꓠꓲ ꓮꓽ ꓘꓶꓸ ꓫꓸ ꓟꓳ ꓟ ꓐꓯ ꓢꓲ ꓡꓰ ꓒꓳꓹ ꓕꓽ ꓞꓳ ꓤ ꓡꓰ ꓟꓲ ꓠꓬꓲ ꓣꓳ ꓕꓯ ꓪꓴꓸ ꓡꓰ ꓐꓰ ꓡꓲ ꓗꓴꓸ ꓒ ꓟ ꓡꓰ ꓟ ꓥ ꓐꓯ ꓪꓴꓽ ꓫꓵ꓿ ꓥ ꓕꓯ ꓚꓬꓴ ꓙ ꓒ ꓟ ꓡꓰ ꓟ ꓥ ꓐꓯ ꓓꓽ ꓟꓸ ꓒ ꓢꓴ ꓒ ꓕꓲ ꓡꓰ ꓕꓲ ꓡꓰ ꓠꓬꓲꓸ ꓟꓲ ꓗꓪ ꓛꓲ ꓕꓲ ꓡꓰ ꓥ ꓕꓯ ꓡꓰ ꓕꓲ ꓡꓰ ꓕꓲ ꓪꓽ ꓔꓳꓹ ꓜꓳꓽ ꓠꓬꓲ ꓥ ꓐꓯ ꓢ ꓚ ꓟꓸ ꓡ ꓓꓴ ꓟ ꓥ ꓖꓶ ꓟꓽ ꓟꓲ ꓬꓰ꓿ ꓮꓽ ꓘꓶꓸ ꓓꓵꓽ ꓙ ꓟꓶ ꓥ ꓪꓴ-ꓢ ꓠꓲ ꓠꓬꓲ ꓙ ꓟ ꓗꓪ ꓠꓽ ꓣꓳ ꓖꓶ ꓟꓽ ꓢꓷꓸ ꓢꓷꓸ ꓬꓲ ꓙ ꓪꓴꓽ ꓫꓵ ꓡꓰ ꓕꓲ ꓡꓰ ꓮꓽ ꓟꓯꓹ ꓔꓳꓹ ꓜꓳꓽ ꓟ ꓣꓳ ꓧꓪꓸ ꓛꓲ ꓠꓽ ꓔ ꓟꓳꓻ ꓘꓴ ꓠꓽ ꓔ ꓐꓯ ꓪꓴꓽ ꓫꓵ꓿ ꓮ ꓕꓽ ꓟ ꓪꓴꓸ ꓡꓰ ꓔꓳꓹ ꓜꓳꓽ ꓢꓲ ꓡꓯ ꓥ ꓠꓴ ꓮꓽ ꓓꓯ ꓓꓰ ꓗꓪ ꓦ ꓐ ꓫꓵꓽ ꓟ ꓛꓲ ꓮꓽ ꓢꓳ ꓐꓯ ꓡꓰ ꓠꓬꓲ ꓪ ꓞꓼ ꓐꓳ ꓟ ꓖꓶ ꓠꓲ ꓜꓱꓽ ꓪ ꓕꓽ ꓪꓴꓸ ꓗꓪ ꓚꓳ ꓠꓽ ꓥꓪ ꓠꓴꓽ ꓡꓲ ꓛꓲ ꓟꓵꓽ ꓗꓪ ꓠꓬꓹ ꓓꓴ ꓟ ꓞꓼ ꓐꓳ ꓕꓲ ꓘꓶꓽ ꓐꓯ ꓢꓲ ꓠꓲ ꓪꓴꓸ ꓕꓲ ꓧꓪꓹ ꓪꓴ-ꓢ ꓔꓯ ꓪꓽ ꓘꓴ ꓢꓲ ꓠꓲ ꓞꓼ ꓐꓳ ꓟ ꓔꓯ ꓪꓴ-ꓢ ꓔꓯ ꓡꓯꓼ ꓙꓱ ꓗꓷ ꓟ ꓠꓽ ꓥꓪ ꓠꓴꓽ ꓑꓲ ꓠꓴ ꓣꓳ ꓟꓵꓽ ꓗꓪ ꓚꓳ ꓓꓳ ꓡ ꓗꓪ ꓛꓲ ꓞꓼ ꓐꓳ ꓟ ꓠꓽ ꓕꓲ ꓧꓪꓹ ꓡꓰ ꓜꓱꓽ ꓟ ꓡꓳꓼ ꓟꓽ ꓗꓷ ꓡꓰ ꓟ ꓠꓴ ꓟ ꓔꓯ ꓚꓬꓹ ꓠꓬꓲ ꓠꓯ ꓕꓲ ꓖ ꓟꓽ ꓥ ꓕꓲ ꓖ ꓕꓲ ꓣꓳ ꓠꓬꓲ ꓡꓰ ꓦ ꓪꓽ ꓡꓳ ꓫꓵꓽ ꓟꓯꓻ ꓪꓽ ꓡꓳ ꓫꓵꓽ ꓠꓴ ꓠꓬ ꓔꓲ ꓐꓽ ꓪꓽ ꓡꓳ ꓫꓵꓽ ꓟ ꓠꓽ ꓛꓳ ꓘꓳꓼ ꓟ ꓠꓽ ꓫꓵꓽ ꓘꓳꓼ ꓟ ꓠꓽ ꓪꓴꓸ ꓡꓰ ꓒ ꓡꓳꓹ ꓜꓱꓽ ꓡꓳ ꓪ ꓬꓲ ꓮꓽ ꓘꓶꓸ ꓫꓸ ꓓꓴ ꓟ ꓬꓲ ꓪꓴꓸ ꓒ ꓛꓲ ꓟꓶ ꓕꓱ ꓟ ꓪꓴꓸ ꓟ ꓥ ꓕꓽ ꓬꓲꓻ ꓙ ꓢꓴ ꓖꓶ ꓠꓲ ꓢꓷꓸ ꓢꓴ ꓖꓶ ꓟꓽ ꓙꓳ ꓫꓬ ꓠꓲ ꓪꓴ-ꓢ ꓠꓲ ꓔꓲ ꓕꓲ ꓜꓴꓽ ꓟ ꓔꓯ ꓞꓼ ꓟ ꓟ ꓔꓲ ꓟꓽ ꓟꓽ ꓦ ꓪꓽ ꓩ ꓐꓯ ꓮ ꓡꓲ ꓟꓽ ꓬꓲ ꓠꓬꓲ ꓔ ꓟꓯ ꓐꓯ ꓢꓴ ꓪꓴ-ꓢ ꓠꓲ ꓫꓸ ꓠꓬꓲ ꓤ ꓢꓲ ꓕꓱ ꓡꓱ ꓣꓳ ꓕꓱ ꓫꓱꓸ ꓤ ꓢꓲ ꓠꓲ ꓝꓲ ꓩꓴ ꓡ ꓝꓲ ꓩꓴ ꓡ꓿ ꓗꓸ ꓠꓯꓸ ꓥꓪ ꓠꓴꓽ ꓑꓲ ꓠꓴ ꓣꓳ ꓟꓵꓽ ꓗꓪ ꓐꓯ ꓕꓽ ꓠꓽ ꓠꓲ ꓑꓲ ꓠꓴ ꓣꓳ ꓟꓵꓽ ꓗꓪ ꓮ ꓡ ꓮ ꓡ ꓞꓲ ꓢ ꓘꓹ ꓙꓳ꓿ ꓑꓲ ꓠꓴ ꓣꓳ ꓟꓵꓽ ꓐꓯ ꓕꓽ ꓟꓯꓸ ꓕꓲ ꓟꓵꓽ ꓥ ꓮꓸ ꓙꓬ ꓢ ꓡꓲ ꓢ ꓡꓲ ꓡꓳ ꓢ ꓡꓲ ꓓꓴ꓿ ꓮ ꓕꓯ ꓩꓴ ꓖꓴ ꓡꓳ ꓟ ꓕꓱ ꓡꓰ ꓡ ꓟꓵꓽ ꓒ ꓡꓳ ꓟ ꓕꓱ ꓡꓰ ꓡ ꓮ ꓕꓽ ꓖꓳ ꓛꓱꓽ ꓖꓶ ꓠꓬꓲ ꓖꓶ ꓫꓵꓽ ꓣꓱꓽ ꓠꓶ ꓓꓴꓽ ꓟ ꓖꓶ ꓗꓪ ꓛꓳ ꓚꓳ ꓕꓲ ꓡ ꓕꓽ ꓕꓱ ꓡꓱ ꓝꓱꓺ ꓡꓯꓽ ꓘꓳ ꓝꓱꓺ ꓡꓯꓽ ꓘꓳ ꓚꓪ ꓩꓴ ꓖꓴ ꓡꓳ ꓟ ꓔꓯ ꓝꓱꓺ ꓬꓰ ꓠꓯ꓿ ꓮ ꓕꓯ ꓥꓪ ꓠꓴꓽ ꓠꓬꓲ ꓮꓸ ꓙꓬ ꓡꓳ ꓪꓴꓸ ꓓꓵ ꓠꓬꓲ ꓮ ꓕꓯ ꓕꓱ ꓡꓱ ꓕꓱ ꓡꓱ ꓟꓵꓽ ꓫꓸ ꓗ ꓕꓱ ꓛꓳ ꓠꓽ ꓠꓲ ꓡꓽ ꓚ ꓔꓳ ꓐꓱ ꓫꓵꓽ꓾ ꓢꓶꓽ ꓚꓶ ꓔꓳ ꓐꓱ ꓫꓵꓽ꓾ ꓖꓶ ꓔꓳ ꓐꓱ ꓫꓵꓽ ꓗꓪ ꓕꓱ ꓡꓰ ꓗꓸ ꓠꓯꓸ ꓠꓽ ꓠꓲ ꓠꓱꓸ ꓐꓯꓼ ꓘꓹ ꓖꓶ ꓔꓶ ꓡ ꓪ꓿ ꓪꓴꓸ ꓡꓰ ꓖꓶ ꓠꓲ ꓗꓪ ꓮꓽ ꓓꓯꓽ ꓓꓰ ꓗꓪ ꓛꓲ ꓕꓽ ꓠꓽ ꓠꓲ ꓪꓽ ꓜꓲꓽ ꓚꓳ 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 ꓢꓲ ꓕꓱ ꓡꓰ ꓮꓽ ꓙꓵ ꓚꓳ ꓓꓴ ꓟ ꓙꓳˍ ꓙꓰ ꓡꓳ ꓡꓳ ꓚ ꓖꓬ ꓐꓯ ꓖꓶ ꓠꓲ ꓢ ꓡꓲ ꓘꓹ ꓙꓳˍ꓿ ꓪꓴꓸ ꓡꓰ ꓖꓶ ꓣꓳ ꓣꓳ ꓞꓳ ꓤ ꓙꓳ ꓙꓳ ꓥꓳ ꓟ ꓦ ꓡꓱ ꓢꓴ ꓙꓳ ꓙꓳ ꓟ ꓦ ꓡꓱ ꓢꓴ ꓠꓽ ꓕꓲ ꓣꓳ ꓡꓰ ꓟꓽ ꓙꓳ ꓟ꓿ ꓦ ꓡꓱ ꓢꓴ ꓙꓳ ꓙꓳ ꓡꓰ ꓠꓬ ꓒꓵꓽ ꓕꓽ ꓖꓶ ꓟꓽ ꓓꓰ ꓡꓻ ꓐꓯ ꓡꓰ ꓕꓲ ꓡꓰ ꓘꓶꓸ ꓢꓴ ꓠꓲ ꓙꓳ ꓠꓴ ꓔ ꓟ ꓦꓬꓼ ꓠꓬꓲ ꓥꓳ ꓫꓬꓼ ꓠꓲ ꓕꓱ ꓗꓪ ꓠꓬꓹ ꓗ ꓡꓰ ꓟꓸ ꓒ ꓐꓴ ꓖꓶ ꓠꓬꓲ ꓪꓴꓸ ꓫꓬꓼ ꓠꓲ ꓗ ꓡ ꓟꓵ ꓖꓶ ꓣꓳ ꓖꓶ ꓠꓲ ꓦ ꓚꓵ ꓐꓯ ꓖꓶ ꓚꓵ ꓓꓴ ꓥꓳ ꓐꓯ ꓢꓲ ꓠꓲ ꓙꓽ ꓟꓶ ꓢꓴ ꓡꓰ ꓙꓳ ꓗꓴ ꓠꓯ ꓪꓴꓸ ꓡꓰ ꓖꓶ ꓗꓳ ꓐ ꓡꓯ ꓟꓽ ꓐꓯ ꓪꓴꓸ ꓫꓬꓼ ꓠꓲ ꓟꓵꓽ ꓫꓸ ꓗ ꓘꓱ ꓡꓯ ꓟꓽ ꓐꓯ ꓪꓴꓸ ꓫꓬꓼ ꓠꓲ ꓪꓴꓸ ꓡꓰ ꓢꓲ ꓜꓲ ꓘꓶꓻ ꓦ ꓟꓲ ꓘꓶꓻ ꓢꓲ ꓠꓬꓹ ꓗ ꓕꓽ ꓠꓽ ꓠꓲ ꓬꓲ ꓪꓴꓸ ꓕꓲ ꓘꓳꓼ ꓟ ꓠꓯ ꓮ ꓕꓶꓸ ꓜꓽ ꓠꓲ ꓮ ꓠꓽ ꓢꓲ ꓛꓵꓽ ꓢꓲ ꓛꓵꓽ ꓜꓽ ꓠꓸ ꓐꓯ ꓪꓴꓸ ꓫꓵꓽ ꓠꓽ ꓠꓲ ꓑꓲ ꓠꓳ ꓣꓳ ꓟꓯꓼ ꓢꓲ ꓠꓲ ꓕꓱ ꓡꓰ ꓜꓽ ꓠꓬꓲ ꓥ꓿ ꓓꓽ ꓖꓯ ꓡꓯ ꓐꓯ ꓪꓴꓸ ꓫꓵꓽ ꓬꓲ ꓫꓵꓹ ꓙꓲꓽ ꓕꓳ ꓬꓰ ꓐꓯ ꓪꓴꓸ ꓫꓵꓽ ꓟꓳ ꓗꓸ ꓠ ꓗꓸ ꓡꓲ ꓛꓲ ꓧꓪꓽ ꓟ ꓖꓶ ꓜꓽ ꓮ ꓡꓲꓳ ꓫꓵꓽ ꓖꓶ ꓕꓱ ꓡꓰ ꓜꓽ ꓥꓳ꓿ ꓮꓸ ꓫꓵ ꓖꓶ ꓕꓱ ꓡꓰ ꓟꓽ ꓜꓽ ꓚꓳ ꓟ ꓖꓶ ꓜꓽ ꓢꓳ꓿ ꓮ ꓕꓯ ꓮ ꓘꓶꓸ ꓕꓱ ꓡꓰ ꓓꓴꓽ ꓙꓽ ꓟꓶ ꓓꓳ ꓙꓳ ꓓꓴ ꓟ ꓠꓽ ꓠꓲ ꓢꓲ ꓪꓯꓼ ꓟ ꓠꓽ ꓠꓲ ꓮꓸ ꓓꓲꓽ ꓜꓽ ꓙꓲ ꓐꓷ꓿ ꓬꓲ ꓐꓬꓱꓽ ꓠꓽ ꓠꓲ ꓟꓽ ꓢꓳ꓿ ꓥꓳ꓿ ꓗꓳ ꓓꓵꓽ ꓕꓯ ꓗ ꓘꓶꓸ ꓦꓵꓻ ꓢꓯꓼ ꓟꓽ ꓙꓳ꓿ ꓬꓲ ꓔꓯ ꓪꓯꓼ ꓟ ꓟꓽ ꓙꓳ꓿ ꓦꓲ ꓟ ꓐꓳ ꓓꓴ ꓕꓲ ꓘꓶꓽ ꓟ ꓡꓰ ꓥꓳ꓿ ꓪꓴꓸ ꓡꓰ ꓗ ꓘꓶꓸ ꓜꓽ ꓙꓲ ꓜꓽ ꓠꓬꓲ ꓜꓽ ꓠꓸ ꓒꓵꓽ ꓜꓽ ꓪ ꓡꓰ ꓗꓪ ꓮ ꓠ ꓜꓽ ꓗꓹ ꓓꓴ ꓟ ꓠꓽ ꓮ ꓕꓶꓸ ꓟ ꓖꓶ ꓬꓲ ꓠꓬꓲ ꓖꓶ ꓙꓳ꓿ ꓮ ꓠꓹ ꓟ ꓠꓽ ꓠꓲ ꓠꓬꓲꓸ ꓟꓲ ꓖꓶ ꓔꓯ ꓡ ꓖꓶ ꓥꓳ꓿ ꓬꓲ ꓐꓬꓱꓽ ꓥ ꓥ ꓔ ꓖꓶ ꓠꓲ ꓮ ꓕꓶꓸ ꓠꓬꓲ ꓟ ꓔꓲ ꓙꓳ ꓐꓯ ꓥ ꓚ ꓕꓲ ꓔꓯ ꓪ ꓡꓯ ꓥ ꓟ ꓖꓶ ꓕꓲ ꓡꓰ ꓓꓰꓽ ꓥꓳ꓿ ꓮ ꓟ ꓖꓶ ꓘꓶꓸ ꓢꓲ ꓙꓰ ꓥ ꓜꓽ ꓪ ꓜꓽ ꓟ ꓦꓬꓼ ꓠꓬꓲ ꓥꓳ꓿ ꓜꓽ ꓖꓶ ꓜꓽ ꓖꓴ ꓟꓽ ꓓ ꓟꓽ ꓟꓵꓽ ꓥꓳ ꓥ ꓮ ꓟꓶ ꓟ ꓦꓬꓼ ꓠꓬꓲ ꓐꓯ ꓕꓽ ꓠꓽ ꓠꓲ ꓪꓴꓸ ꓡꓰ ꓖꓶ ꓠꓲ ꓕꓲ ꓧꓪꓹ ꓪ ꓜꓽ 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 ꓢꓲ ꓠꓲ ꓖꓳ ꓕꓯ ꓟ ꓔꓯ ꓓꓵꓽ ꓙ ꓛꓲ ꓠꓹ ꓟ ꓮ ꓕꓶꓸ ꓟ ꓬꓲ ꓛꓱꓹ ꓟ ꓠꓽ ꓠꓲ ꓕꓽ ꓗꓹ ꓥ꓿ ꓮꓸ ꓙꓬ ꓧꓶꓽ ꓧꓶꓽ ꓔ ꓥ ꓔ ꓔꓲ ꓡꓰ ꓟꓽ ꓙꓲ꓿ ꓬꓲ ꓠꓬꓲꓽ ꓟ ꓔꓲ ꓠꓽ ꓠꓲ ꓬꓲ ꓛꓳꓽ ꓙꓳ ꓓꓴ ꓟ ꓖꓼ ꓙꓲ ꓢꓶ ꓩꓴ ꓢꓲ ꓠꓲ ꓳ ꓟ ꓑ ꓑ ꓠꓸ ꓒꓵꓽ ꓟ ꓠꓴ ꓥꓳ ꓗꓹ ꓐꓯ ꓠꓽ ꓠꓲ ꓮ ꓠꓯ ꓜꓽ ꓗ ꓜꓽ ꓙꓲ ꓓꓴ ꓟ ꓠꓽ ꓠꓬꓲꓽ ꓚꓬ ꓢ ꓚꓬ ꓡꓰ ꓜꓽ ꓘꓴ꓿ ꓮ ꓕꓽ ꓪꓴꓸ ꓡꓰ ꓪꓴꓽ ꓫꓵꓽ ꓖꓶ ꓠꓲ ꓟꓽ ꓙꓳ ꓡ꓿ ꓬꓲ ꓒ ꓡ ꓟ ꓙꓳ ꓙꓳ ꓥꓳ ꓠꓽ ꓠꓽ ꓜꓽ ꓪ ꓕꓲ ꓧꓪꓸ ꓠꓬꓲꓽ ꓧꓪꓸ ꓓꓰ ꓬꓲ ꓠꓬꓲꓽ ꓟ ꓠꓽ ꓜꓽ ꓪ ꓥ꓿ ꓪꓴꓸ ꓡꓰ ꓠꓲ ꓠꓬꓲꓸ ꓟꓲ ꓗꓪ ꓛꓲ ꓟꓽ ꓟꓲ ꓬꓰ ꓐꓯ ꓓꓴ ꓬꓲ ꓠꓬꓲꓽ ꓟ ꓑꓶꓸ ꓓꓴ ꓕꓱ ꓡꓰ ꓔ ꓥ꓿ ꓮ ꓕꓯ ꓮ ꓕꓶꓸ ꓟ ꓕꓱ ꓟ ꓜꓽ ꓓꓴ ꓟ ꓥꓪ ꓠꓴꓽ ꓐꓱ ꓮꓽ ꓘꓶꓸ ꓧꓪꓸ ꓛꓲ ꓓꓴ ꓙꓳ ꓟ ꓠꓬꓲ ꓘꓳꓼ ꓮ ꓕꓶꓸ ꓜꓽ ꓥ ꓟꓲ ꓠꓻ ꓫꓵꓽ ꓟꓽ ꓙꓳ꓿ ꓞꓳ ꓤ ꓗꓳ ꓡꓳ ꓗꓪ ꓢꓯꓼ ꓐꓽ ꓓꓴ ꓟꓽ ꓙꓳ꓿ ꓥ ꓔꓯ ꓕꓱ ꓡꓱ ꓪꓴꓻ ꓑꓳ ꓠꓹ ꓙꓳ꓾ ꓥ ꓔꓯ ꓖꓳ ꓡꓱ ꓠꓹ ꓙꓳ ꓐꓱ ꓫꓵꓽ ꓮ ꓕꓶꓸ ꓜꓽ ꓜꓽ ꓢꓲ ꓫꓵꓻ ꓙꓳ ꓐꓱ ꓫꓵꓽ ꓕꓲ ꓣꓳ ꓡꓰ ꓟꓽ ꓙꓳ꓿ ꓪꓴ-ꓢ ꓠꓲ ꓙꓽ ꓖꓶ ꓔ ꓟ ꓜꓽ ꓫꓵꓽ ꓥ ꓟ ꓑꓶꓸ ꓓꓴ ꓠꓲ ꓳꓸ ꓟ ꓜꓽ ꓢꓲ ꓕꓱ ꓡꓱ ꓡꓳꓹ ꓡ꓿ ꓬꓲꓼ ꓘꓪ ꓠꓲ ꓜꓲ-ꓬꓴ-ꓓꓲ ꓘꓹ ꓗꓸ ꓔꓯ ꓐꓱ ꓕꓽ ꓠꓲ ꓘꓹ ꓥꓪ ꓠꓴꓽ ꓬꓲꓼ ꓘꓪ ꓕꓱ ꓡꓱ ꓠꓬꓹ ꓕꓽ ꓠꓽ ꓠꓲ ꓦ ꓟꓲ ꓟ ꓖꓳ ꓗꓪ ꓞꓳ ꓜꓴꓻ ꓐꓴ ꓠꓲ ꓔꓯ ꓕꓲ ꓘꓹ ꓕꓲ ꓛꓬ ꓘꓶꓻ ꓙ ꓡ꓿ ꓥꓪ ꓐꓳ ꓕꓲ ꓛꓬ ꓘꓶꓻ ꓙ ꓡ꓿ ꓮ ꓟ ꓦ ꓟꓲ ꓟ ꓛꓳ ꓢꓲ ꓓꓵꓽ ꓙꓵꓻ ꓠꓲ ꓟ ꓠꓯ ꓥꓪ ꓠꓴꓽ ꓮꓽ ꓙꓵ ꓔꓲ ꓥꓪ ꓠꓴꓽ ꓔꓲ ꓢꓯꓼ ꓕꓵꓼ ꓢꓲ ꓔꓶ ꓓꓴ ꓟ ꓠꓯ ꓠꓲ ꓡꓲ ꓢꓴ ꓠꓲ ꓔꓲ ꓔꓶ ꓙ ꓡ ꓗꓪ ꓜꓲ-ꓬꓴ-ꓓꓲ ꓘꓹ ꓢꓴ ꓜꓽ ꓟ ꓕꓲ ꓟꓴ ꓕꓲ ꓟꓴ ꓔ ꓕꓽ ꓞꓲ ꓠꓲ ꓠꓽ ꓜꓽ ꓖꓶ ꓜꓽ ꓜꓽ ꓖꓶ ꓜꓽ ꓪ ꓓꓴ ꓥꓳ ꓐꓯ ꓠꓴ ꓟ ꓕꓱ ꓡꓱ ꓮꓽ ꓘꓶꓸ ꓗꓹ ꓛꓲ ꓠꓯ ꓮ ꓔꓯ ꓐꓶꓽ ꓓꓰꓽ ꓢꓯꓹ ꓟ ꓕꓲ ꓠꓶ ꓪꓴꓸ ꓚꓱ ꓕꓲ ꓪꓴꓸ ꓞꓱ ꓕꓲ ꓚꓱꓹ ꓪꓴꓽ ꓗꓪ ꓚꓱꓹ ꓪꓴꓸ ꓔꓳ ꓢꓲ ꓠꓲ ꓐꓶꓽ ꓓꓰꓽ ꓢꓯꓹ ꓟ ꓕꓱ ꓡꓱ ꓟꓬꓽ ꓡ ꓓꓴ ꓟ ꓠꓽ ꓕꓲ ꓘꓹ ꓕꓲ ꓡꓱꓽ ꓦ ꓟꓲ ꓮꓽ ꓙꓵ ꓪꓴꓸ ꓗꓪ ꓑꓲ ꓠꓳ ꓣꓳ ꓟꓬ ꓚꓵ ꓞꓲ ꓢ ꓘꓹ ꓟ ꓗꓪ ꓠꓽ ꓖꓯ ꓠꓬꓲꓽ ꓠꓬꓲ ꓢ ꓠꓬꓲ ꓙ ꓗꓴ ꓗꓪ ꓛꓲ ꓟ ꓐꓶꓽ ꓓꓰꓽ ꓢꓯꓹ ꓟ ꓐꓲ ꓡꓰ ꓪ꓿ ꓪꓴꓸ ꓔ ꓠꓽ ꓠꓲ ꓪꓽ ꓘꓴ ꓗꓹ ꓔ ꓓꓴ ꓟ ꓠꓽ ꓪꓴꓸ ꓡꓰ ꓖꓶ ꓠꓲ ꓮ ꓠꓬ ꓪꓽ ꓘꓴ ꓡꓰ ꓠꓲ ꓟꓽ ꓓ ꓐꓶꓽ ꓓꓰꓽ ꓟ ꓕꓲ ꓠꓬꓲ ꓓꓯꓽ ꓢꓲ ꓕꓲ ꓠꓬꓲ ꓪꓴꓸ ꓡꓰ ꓪꓴꓽ ꓡ ꓠꓬ ꓪ꓿ ꓘꓶꓽ ꓫꓬ ꓟ ꓡꓰ ꓜꓽ ꓖꓪ ꓪ꓾ ꓜꓽ ꓟ ꓡꓰ ꓜꓽ ꓓꓰꓽ ꓖꓪ ꓪ ꓐꓯ ꓔ꓿ ꓗꓸ ꓠꓯꓸ ꓠꓽ ꓠꓲ ꓕꓱ ꓡꓱ ꓐꓯ ꓧꓳ꓿ ꓮ ꓕꓯ ꓟ ꓖꓶ ꓥ ꓖꓶ ꓟꓽ ꓟꓲ ꓣꓳ ꓫꓵꓽ ꓢꓳ ꓟꓶ ꓓꓴ ꓕꓲ ꓟꓽ ꓬꓲ ꓓꓽ ꓟ ꓗꓷ ꓡꓰ ꓓꓴ ꓟ ꓠꓽ ꓠꓲ ꓮ ꓐ ꓠꓲ ꓕꓱ ꓡꓱ ꓐꓯ ꓡ꓿ ꓣꓳ ꓠꓽ ꓠꓲ ꓕꓱ ꓗꓪ ꓦꓲ ꓘꓴ ꓠꓬꓹ ꓢꓲ ꓪꓽ ꓘꓴ ꓓꓴ ꓟ ꓠꓽ ꓠꓲ ꓓꓻ ꓪ꓿ ꓪꓽ ꓘꓴ ꓠꓬ ꓖꓶ ꓕꓱ ꓗꓪ ꓛꓲ ꓛꓬ ꓦ ꓡꓯ꓿ ꓮ ꓟ ꓠꓽ ꓠꓲ ꓣꓳ ꓟꓲ ꓦ ꓟꓲ ꓟꓲ ꓗꓪ ꓖꓰ ꓢꓲ ꓮꓽ ꓙꓵ ꓢꓴ ꓬꓲ ꓜꓴ ꓖꓰ ꓢꓲ ꓠꓲ ꓠꓴ ꓦ ꓟꓲ ꓗꓪ ꓥ ꓦ ꓟꓲ ꓗꓪ ꓕꓱ ꓡꓱ ꓚꓳ ꓬꓲ ꓡꓯ꓿ ꓕꓲ ꓙꓳ ꓦ ꓟꓲ ꓟ ꓗꓪ ꓦꓰꓼ ꓢꓲ ꓠꓲ ꓪꓴ-ꓢ ꓦ ꓟꓲ ꓟ ꓠꓬ ꓕꓱ ꓟ ꓠꓴ ꓶ ꓥꓳ꓿ ꓕꓱ ꓟ ꓠꓬ ꓠꓴ ꓤ ꓠꓱ ꓔꓯ ꓖꓶ ꓔ ꓟ ꓥꓳ꓿ ꓜꓽ ꓠ ꓔ ꓡꓰ ꓠꓴ ꓡꓯꓼ ꓒꓯꓹ ꓗꓪ ꓕꓽ ꓜꓽ ꓝꓲ ꓐꓯ ꓡꓰ ꓠꓴ ꓠꓲꓹ ꓡꓶꓽ ꓥꓳ꓿ ꓥꓪ ꓠꓴꓽ ꓠꓬ ꓟꓶ ꓖꓳ ꓑꓳꓸ ꓠꓽ ꓠꓲ ꓠꓴ ꓔꓯ ꓡꓯꓼ ꓙꓱ ꓩꓴ ꓟ ꓠꓽ ꓠꓲ ꓠꓴ ꓔꓯ ꓫꓸ ꓟꓳ ꓐꓯ ꓢꓲ ꓠꓲ ꓬꓲ ꓐꓶꓹ ꓖꓶ ꓪꓽ ꓖꓶ ꓟꓽ ꓘꓴ ꓪ꓿ ꓫꓸ ꓟꓳ ꓫꓸ ꓟꓳ ꓮ ꓡꓲ ꓐꓯ ꓬꓲ ꓓꓴ ꓥꓳ꓿ ꓜꓽ ꓪ ꓡꓰ ꓕꓱ ꓡꓯꓼ ꓥꓳ꓾ ꓟꓽ ꓜꓽ ꓪ ꓡꓰ ꓫꓸ ꓟꓳ꓾ ꓜꓽ ꓪ ꓡꓰ ꓡꓰ ꓥꓳ꓾ ꓟꓽ ꓜꓽ ꓪ ꓡꓰ ꓡꓰ ꓥꓳ꓿ ꓪꓴ-ꓢ ꓥꓪ ꓠꓴꓽ ꓠꓬ ꓠꓴ ꓤ ꓠꓱ꓾ ꓠꓴ ꓤ ꓠꓱ ꓠꓬ ꓫꓵꓻ ꓟꓽ ꓓ꓿ ꓕꓱ ꓟ ꓜꓽ ꓢꓲ ꓠꓲ ꓠꓲꓹ ꓘꓪ ꓫꓵꓻ ꓝꓲ ꓐꓯ ꓖꓶ ꓠꓲ ꓮꓽ ꓘꓶꓸ ꓫꓸ ꓟꓳ꓿ ꓕꓱ ꓟ ꓕꓽ ꓜꓽ ꓢꓲ ꓮ ꓟꓶ ꓮ ꓕꓶꓸ ꓟ ꓮ ꓟꓶ ꓖꓶ ꓕꓲ ꓘꓳꓼ ꓜꓽ ꓢꓲ ꓐꓯ ꓖꓶ ꓳ ꓘꓰ꓿ ꓕꓲ ꓙꓳ ꓠꓴ ꓔꓯ ꓡꓯꓼ ꓙꓱ ꓩꓴ ꓥꓳ ꓐꓯ ꓓꓴ ꓟ ꓗꓪ ꓥꓪ ꓠꓴꓽ ꓡꓯꓼ ꓒꓯꓹ ꓚꓳꓸ ꓠꓯ ꓠꓲ ꓬꓰ ꓠꓹ ꓟ ꓬꓰ ꓖꓴ ꓡꓰ ꓡꓳꓹ ꓬꓲ ꓪ ꓐꓯ ꓓꓴ ꓟ ꓕꓱ ꓡꓱ ꓪꓽ ꓘꓴ ꓢꓲ ꓡꓯꓼ ꓙꓱ ꓩꓴ ꓡꓯ ꓐꓯ ꓓꓴ꓿ ꓮꓽ ꓙꓵ ꓢꓴ ꓔꓯ ꓕꓱ ꓡꓱ ꓬꓰ ꓡꓯ ꓐꓯ ꓢꓲ ꓐꓯ ꓐꓴ ꓓ ꓖꓰꓳ꓿ ꓮ ꓟꓶ ꓖꓶ ꓥ ꓙ ꓟꓶ ꓟ ꓥꓪ ꓠꓴꓽ ꓦ ꓟꓬ ꓘꓴ ꓠꓲ ꓖꓳ ꓕꓲ ꓦ ꓟꓬ ꓖꓰ ꓠꓲ ꓥꓪ ꓠꓴꓽ ꓡꓰ ꓥꓪ ꓦ ꓟꓲ ꓛꓳ ꓫꓵꓽ ꓛ ꓛꓲ ꓗꓪ ꓖꓰ ꓢꓲ ꓪꓽ ꓘꓴ ꓕꓽ ꓟꓶ ꓘꓶꓻ ꓡ ꓛꓲ ꓡꓳ꓿ ꓕꓲ ꓦ ꓟꓲ ꓕꓲ ꓛꓬ ꓟ ꓗꓪ ꓢꓲ ꓓꓵꓽ ꓓꓯ ꓢ ꓕꓱ ꓡꓱ ꓚ ꓠꓬꓲ ꓢꓲ ꓠꓲ ꓠꓴ ꓓꓳꓹ ꓟꓴ ꓥ ꓓꓳꓹ ꓟꓴ ꓟ ꓥ ꓢꓲ ꓟꓴꓽ ꓖꓪ ꓖꓪ ꓠꓬꓲ ꓚꓱꓹ ꓢ ꓚꓱꓹ ꓖꓪ ꓕꓽ ꓪꓽ ꓘꓴ ꓡꓯꓼ ꓙꓱ ꓫꓸ ꓟꓳ ꓐꓯ ꓢꓲ ꓖꓰ ꓖꓳ ꓛꓬ ꓟ ꓗꓪ ꓖꓰ ꓪꓽ ꓘꓴ ꓟꓴꓽ ꓖꓪ ꓖꓪ ꓡꓯꓼ ꓙꓱ ꓮ ꓟꓶ ꓕꓲ ꓛꓬ ꓟ ꓗꓪ ꓖꓰ ꓕꓲ ꓛꓬ ꓟ ꓗꓪ ꓢ ꓞꓲ ꓧꓶ ꓛꓲ ꓓꓯ ꓢꓲ ꓟꓽ ꓐꓷ꓿ ꓮ ꓕꓽ ꓟꓶꓽ ꓘꓶꓻ ꓡ ꓛꓲ ꓡ ꓕꓽ ꓠꓽ ꓫꓸ ꓠꓯ ꓠꓽ ꓮ ꓐꓽꓳ ꓦ ꓟꓲ ꓟ ꓔꓯ ꓛꓳꓽ ꓬꓲ ꓡꓯ ꓐꓯ ꓐꓯ ꓕꓽ ꓛꓳꓽ ꓟꓽ ꓛꓵ ꓪꓴ-ꓢ ꓡꓯꓼ ꓒꓯꓹ ꓥꓳ꓿ ꓛꓳꓽ ꓡꓰ ꓕꓯ ꓡꓯ ꓥꓳ ꓟꓽ ꓛꓳꓽ ꓡꓰ ꓕꓯ ꓡꓯ ꓥꓳ ꓐꓯ ꓠꓯ ꓮ ꓕꓽ ꓥ ꓠꓽ ꓠꓲ ꓠꓲꓹ ꓗꓪ ꓟꓽ ꓫꓵ ꓢꓲ ꓠꓲ ꓮ ꓐꓶ ꓛꓳꓽ ꓖꓶ ꓛꓳꓽ ꓗꓹ ꓬꓲ ꓓꓳ ꓥ ꓐꓯ ꓢꓲ ꓥ ꓥꓪ ꓠꓴꓽ ꓦ ꓟꓲ ꓟ ꓥꓪ ꓐꓳ ꓕꓲ ꓛꓬ ꓔꓶ ꓦꓳ ꓫꓬ ꓠꓲ ꓛꓳꓽ ꓬꓲ ꓕꓽ ꓮ ꓠꓽ ꓐꓶꓽ ꓓꓰꓽ ꓟ ꓠꓽ ꓒ ꓐꓲ ꓠꓬ ꓪꓴꓸ ꓡꓰ ꓖꓶ ꓠꓲ ꓬꓲ ꓜꓽ ꓟ ꓟꓽ ꓜꓽ꓿ ꓮ ꓟꓶ ꓠꓴ ꓪꓽ ꓐꓶꓽ ꓓꓰꓽ ꓟ ꓪꓴꓸ ꓟ ꓔꓯ ꓟꓳꓻ ꓠꓲꓹ ꓫꓵˍ ꓐꓯ ꓠꓽ ꓠꓲ ꓛꓽ ꓖꓳ ꓡꓳ ꓟꓵꓽ ꓗꓪ ꓙꓳˍ ꓓꓴ ꓟ ꓮꓽ ꓠꓲꓹ ꓕꓲ ꓗꓪ ꓛꓽ ꓖꓳ ꓟꓵꓽ ꓗꓪ ꓞꓲ ꓠꓲꓹ ꓖꓶ ꓠꓬꓹ ꓐꓯ ꓥ꓿ ꓐꓶꓽ ꓓꓰꓽ ꓮꓽ ꓘꓶꓸ ꓠꓲꓹ ꓜꓳ ꓠꓹ ꓔꓳ ꓫꓵꓽ ꓐꓶꓽ ꓓꓰꓽ ꓕꓲ ꓫꓵꓽ ꓥꓳ꓿ ꓪꓴꓸ ꓟ ꓜꓽ ꓠꓬꓹ ꓐꓶ ꓮ ꓜ ꓜ ꓪꓴꓽ ꓡ ꓕꓯ ꓕꓱ ꓐꓳ ꓗꓸ ꓟ ꓕꓲ ꓪꓴꓽ ꓔꓲ ꓔ ꓟ ꓕꓲ ꓟ ꓪꓴꓽ ꓔꓲ ꓕꓲ ꓟ ꓕꓲ ꓟ ꓡꓱꓸ ꓡꓱ ꓪꓴꓽ ꓔꓲ ꓔ ꓟ ꓕꓲ ꓫꓵꓻ ꓔꓲ ꓙꓳˍ ꓟ꓿ ꓮ ꓓꓳ ꓟ ꓠꓽ ꓬꓲ ꓠꓲ ꓜ ꓜꓽ ꓓꓴ ꓟ ꓠꓽ ꓕꓲ ꓪꓴꓽ ꓔꓲ ꓗ ꓡ ꓕꓽ ꓜ ꓜꓽ ꓔ ꓔꓲ ꓬꓲ ꓢꓯꓹ ꓟꓽ ꓗꓹ ꓠꓲ ꓜꓽ ꓠꓬꓲ ꓫꓬ ꓠꓲ ꓦ ꓟꓲ ꓟ ꓗꓪ ꓟꓽ ꓪꓴꓸ ꓠ ꓠꓹ ꓕꓽ ꓠꓬꓹ ꓢꓯꓼ ꓟ ꓟꓽ ꓥ ꓕꓽ ꓞꓳ ꓤ ꓢꓯꓼ ꓟ ꓐꓯ ꓙꓽ ꓐꓯ ꓠꓽ ꓠꓲ ꓬꓲ ꓜ ꓜꓽ ꓓꓴ ꓟ ꓬꓲ ꓢꓯꓼ ꓟ ꓐꓯ ꓙꓽ ꓕꓽ ꓛꓬꓼ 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 ꓕꓲ ꓜꓽ ꓠꓬꓲ ꓟ ꓐꓯ ꓙꓽ ꓫꓵ ꓠꓲꓹ ꓢꓲ ꓠꓲ ꓠꓲꓹ ꓟ ꓦꓶ ꓠꓲ ꓠꓴ ꓜꓽ ꓓꓴ ꓐꓱ ꓕꓲ ꓗꓪ ꓔꓶ ꓦ ꓥ ꓠꓴ ꓮ ꓬꓲ ꓐꓯ ꓠꓲ ꓮ ꓡꓲ ꓖꓶ ꓪꓴꓸ ꓕꓲ ꓠꓬꓲ ꓟ ꓪꓽ ꓘꓴ ꓗꓯꓸ ꓠꓯꓸ ꓢꓲ ꓟ ꓗꓪ ꓠꓽ ꓦ ꓟꓬ ꓖꓰ ꓕꓽ ꓕꓲ ꓟ ꓡꓰ ꓬꓲ ꓜ ꓜꓽ ꓪꓴꓸ ꓫꓵꓽ ꓟꓽ ꓟꓳꓼ ꓠꓬꓲ ꓠꓽ ꓠꓬꓲꓳ ꓟꓽ ꓓꓵ ꓕꓲ ꓡꓰ ꓠꓬꓲꓳ ꓫꓵꓽ ꓡꓱ ꓡꓰ ꓟꓽ ꓡꓱ꓿ ꓮ ꓐꓽꓳ ꓐꓶꓽ ꓓꓰꓽ ꓟ ꓠꓽ ꓠꓬꓲ ꓠꓽ ꓠꓬꓲ ꓟꓽ ꓜꓽ ꓐꓯꓳ꓿ ꓥ ꓪꓽ ꓖꓯ ꓐꓯ ꓮ ꓐ ꓠꓲ ꓐꓯ ꓓꓴ ꓟ ꓮ ꓫꓵ ꓡꓰ ꓮ ꓬꓲ ꓟꓽ ꓙꓲ ꓔ ꓪ ꓡꓰ ꓢꓲ ꓮ ꓐ ꓠꓲ ꓠꓽ ꓪꓽ ꓘꓴ ꓦꓴ ꓫꓬꓹ ꓡꓯꓼ ꓥꓳ ꓐꓯ ꓠꓯ ꓠꓬꓲ ꓠꓬꓲ ꓕꓲ ꓠꓬꓲ ꓟ ꓗꓪ ꓖꓰ ꓕꓽ ꓐꓶꓽ ꓓꓰꓽ ꓟ ꓕꓲ ꓟ ꓡꓰ ꓟꓽ ꓟꓳꓼ꓿ ꓮ ꓕꓯ ꓜ ꓜꓲ ꓟ ꓙꓳ ꓬꓲ ꓚꓬ ꓖꓰ ꓥ ꓢꓲ ꓐꓯ ꓕꓲ ꓡꓰ ꓥ ꓠꓬꓲ ꓥꓳ ꓠꓬꓲ ꓕꓽ ꓜ ꓜꓲ ꓟ ꓔꓯ ꓡꓰ ꓠꓬꓲ ꓠꓹ ꓔꓯ ꓙꓳ ꓬꓲ ꓚꓰ ꓠꓽ ꓕꓲ ꓟ ꓕꓲ ꓪꓴ ꓫꓵꓽ ꓠꓽ ꓬꓲ ꓒꓵꓽ ꓕꓲ ꓑꓳ ꓟ ꓔꓯ ꓡꓰ ꓬꓲ ꓦ ꓟ ꓜ ꓜꓲ ꓟ ꓬꓲ ꓚꓰ ꓠꓽ ꓬꓲ ꓦ ꓟ ꓢꓲ ꓕꓲ ꓡꓰ ꓞꓳ ꓧꓳ ꓠꓬꓲ ꓐꓳ ꓙꓳ꓿ ꓪꓴꓸ ꓔꓲ ꓢꓲ ꓪꓴꓸ ꓔꓲ ꓠꓬꓲ ꓗꓯ ꓮ ꓠꓽ ꓬꓲ ꓚꓰ ꓟ ꓔꓯ ꓜꓽ ꓬꓲ ꓐꓴ ꓟ ꓠꓬꓲ ꓟꓬ ꓐꓯ ꓠꓲ ꓐꓯ ꓧꓳ꓿ ꓪꓴꓸ ꓡꓰ ꓗꓷ ꓬꓲ ꓚꓰ ꓔꓯ ꓜꓽ ꓪ ꓫꓬ ꓕꓯ ꓟꓽ ꓐꓯ ꓙ ꓞꓳ꓿ ꓟꓽ ꓢꓷꓸ ꓟ ꓐꓯ ꓢꓲ ꓕꓲ ꓡꓯꓼ ꓛ ꓢ ꓠꓬꓲ ꓕꓲ ꓠꓬꓲ ꓟ ꓔꓯ ꓛꓳ ꓬꓲ ꓕꓽ ꓠꓽ ꓬꓲ ꓚꓰ ꓟ ꓗꓪ ꓖꓶ ꓟꓽ ꓠꓬꓲ꓾ ꓬꓲ ꓜꓲ ꓟ ꓗꓪ ꓖꓶ ꓟꓽ ꓠꓬꓲ꓿ ꓮ ꓗꓪ ꓧꓪ ꓡꓰ ꓠꓲ ꓕꓲ ꓟ ꓡꓰ ꓧꓪ ꓟꓽ ꓟꓳ꓿ ꓢ ꓠꓬꓲ ꓠꓯꓸꓼ ꓗꓪ ꓠꓯꓼ ꓠꓲ ꓗꓴ ꓕꓳ ꓒꓲꓼ ꓬꓲ ꓖꓴ ꓮ ꓠꓯ ꓮ ꓐꓽ ꓳ ꓟꓽ ꓠꓬꓲ ꓖꓴ ꓟ ꓐꓯ ꓓ ꓪꓴ-ꓢ ꓠꓲ ꓚꓬꓴ ꓙ ꓥꓳ ꓐꓯ ꓥꓳ ꓡꓯ ꓕꓱ ꓮ ꓐ ꓠꓲ ꓕꓲ ꓐꓱ ꓫꓵ ꓥ ꓥ ꓐꓷˍ ꓞꓳ ꓟꓳ ꓠꓽ ꓢꓷꓸ ꓠꓽ ꓢꓷꓸ ꓔ ꓐꓷˍ꓿ ꓪꓴ-ꓢ ꓠꓲ ꓠꓬꓲ ꓙ ꓓꓴ ꓟ ꓠꓽ ꓠꓲ ꓕꓲ ꓠꓬꓲ ꓕꓲ ꓠꓬꓲ ꓪꓴ-ꓢ ꓪꓴ-ꓢ ꓕꓲ ꓡꓰ ꓵ ꓠꓬꓲ ꓠꓬꓲ ꓤ ꓠꓲ ꓠꓬꓲ ꓐꓲ ꓓꓴ ꓠꓲ ꓫꓴ ꓤ ꓫꓴ ꓪꓴ ꓟ ꓠꓽ ꓙꓵꓻ ꓠꓲꓹ ꓟ ꓟꓲ ꓟꓽ ꓥ ꓐꓱ ꓫꓵ꓿ ꓪꓴꓸ ꓗꓪ ꓪꓴꓸ ꓟ ꓔꓳꓹ ꓜꓳꓽ ꓓꓴ ꓟ ꓥꓪ ꓠꓴꓽ ꓕꓯ ꓟꓵ ꓛꓲ ꓡ ꓕꓽ ꓪꓴꓸ ꓟ ꓡꓰ ꓠꓬꓲ ꓪꓽ ꓜꓲ ꓗꓪ ꓟꓸ ꓟꓲ ꓬꓲ ꓪꓴꓸ ꓟ ꓬꓲ ꓟ ꓗꓪ ꓕꓲ ꓟ ꓔꓳꓹ ꓜꓳꓽ ꓥ꓿ ꓪꓴ-ꓢ ꓠꓬꓲ ꓙ ꓥꓪ ꓠꓴꓽ ꓦ ꓡꓱ ꓢꓴ ꓥꓪ ꓠꓴꓽ ꓦ ꓡꓱ ꓡ ꓐꓯ ꓪꓴ-ꓢ ꓠꓬꓲ ꓥꓪ ꓠꓴꓽ ꓦ ꓟꓲ ꓟ ꓔꓯ ꓡꓳꓸ ꓙ ꓡ ꓬꓰ ꓡꓰ ꓥ꓿ ꓪꓴ-ꓢ ꓦ ꓡꓱ ꓢꓴ ꓜꓻ ꓟꓲ ꓪꓴꓸ ꓔꓯ ꓠꓽ ꓐꓶꓽ ꓓꓰ ꓠꓲ ꓜꓽ ꓖꓴ ꓥ ꓬꓲ ꓓꓳꓽ ꓐꓯ ꓙ ꓡꓰ ꓦꓲ ꓟꓶ ꓫꓵꓻ ꓥ ꓦ ꓡꓱ ꓢꓴ ꓠꓽ ꓐꓯˍ ꓟ ꓟꓽ ꓦꓲ ꓟꓶ ꓡ꓿ ꓥ ꓡꓰ ꓦ ꓡꓱ ꓢꓴ ꓥꓳ ꓟꓽ ꓦꓲ ꓟꓶ ꓠꓬꓲ ꓕꓲ ꓐꓯ ꓖꓴ꓿ ꓪꓴ-ꓢ ꓡꓳꓸ ꓙ ꓥ ꓐꓯ ꓕꓳ ꓐꓯ ꓦ ꓡꓱ ꓠꓲ ꓐꓱ ꓫꓵ꓿ ꓦ ꓐ ꓠꓬꓲ ꓟ ꓡꓳ ꓕꓯ ꓬꓲ ꓦ ꓟꓲ ꓟ ꓗꓪ ꓠꓽ ꓐꓶꓽ ꓓꓵꓽ ꓢꓯꓹ ꓠꓽ ꓟꓽ ꓥ ꓡꓰ ꓗꓷ ꓚ ꓑꓴ ꓟ ꓢꓴ ꓟꓽ ꓦ ꓡꓱ ꓢꓴ ꓦ ꓟꓲ ꓠꓽ ꓚ ꓑꓴ ꓕꓲ ꓟ ꓡꓰ ꓟꓳꓻ ꓡ ꓟꓽ ꓚꓰꓼ꓿ ꓬꓲ ꓦ ꓟꓲ ꓟ ꓠꓽ ꓚ ꓑꓴ ꓠꓽ ꓗꓷ ꓚ ꓑꓴ ꓦꓵ ꓟꓵ ꓡꓰ ꓢꓲ ꓗꓹ ꓬꓲ ꓪ꓿ ꓬꓲ ꓘꓶꓻ ꓞꓲ ꓡꓰ ꓢꓲ ꓠꓲ ꓔꓶ ꓔ ꓓꓴ ꓐ ꓠꓯ ꓕꓲ ꓡꓰ ꓛꓲ ꓗ ꓡ ꓛꓲ ꓗ ꓡ ꓔꓶ ꓔ ꓓꓴ ꓐ ꓠꓯ ꓟꓸ ꓒ ꓔꓱꓹ ꓠꓬꓲ ꓥ ꓦ ꓟꓲ ꓟ ꓐꓯ ꓢꓲ ꓠꓲ ꓧꓳꓽ ꓟꓸ ꓡ ꓔ ꓠꓽ ꓠꓴ ꓐꓯ ꓪꓴ-ꓢ ꓬꓲ ꓙ ꓙꓳ꓾ ꓠꓴ ꓐꓯ ꓪꓴ-ꓢ ꓚꓬꓴ ꓙ ꓙꓳ ꓕꓱ ꓥ ꓦ ꓟꓲ ꓟ꓿ ꓮ ꓟꓶ ꓟꓽ ꓟꓽ ꓦ ꓡꓱ ꓢꓴ ꓠꓲ ꓥꓪ ꓠꓴꓽ ꓔꓯ ꓜꓲꓽ ꓓꓴ ꓟ ꓠꓽ ꓮ ꓠꓯ ꓠ ꓠ ꓖꓴ ꓟꓽ ꓓꓳ ꓟ ꓕꓯ ꓠꓴ ꓕꓲ ꓦꓲ ꓟ ꓕꓯ ꓡꓰ ꓗ ꓡ ꓐꓯ ꓥꓳ ꓡꓯ ꓐꓯ ꓠꓲ ꓠꓲ ꓞ ꓒꓳꓹ ꓬꓲ ꓡꓯ꓾ ꓠꓲ ꓞ ꓠꓲ ꓔꓯ ꓒꓳꓹ ꓬꓲ ꓡ ꓡꓯ꓿ ꓮ ꓡꓲ ꓓꓴ ꓡꓰ ꓟꓽ ꓢꓳ ꓟꓸ ꓒꓳꓹ ꓐꓯ꓿ ꓠꓴ ꓕꓽ ꓬꓲ ꓟꓽ ꓠꓲꓽ ꓠꓬ ꓠꓴ ꓕꓱ ꓡꓱ ꓦ ꓡꓱ ꓬꓲ ꓟ ꓑꓶꓸ ꓓꓴ ꓠꓴ ꓔꓯ ꓕꓱ ꓡꓱ ꓚꓳꓹ ꓠꓬꓲ ꓪꓴꓸ ꓫꓵꓽ ꓠꓴ ꓕꓽ ꓙꓳ꓿ ꓟꓽ ꓛꓲ ꓪꓴ-ꓢ ꓡꓰ ꓚꓬꓴ ꓙ ꓡ ꓥ ꓐꓯ ꓢꓲ ꓠꓲ ꓧꓶꓸ ꓔꓯ ꓑꓰꓽ ꓠꓴ ꓣꓳ ꓟꓵꓽ ꓗꓪ ꓔꓳꓹ ꓜꓳꓽ ꓟꓽ ꓔꓳꓹ ꓜꓳꓽ ꓚꓰꓼ ꓐꓯ ꓠꓽ ꓠꓲ ꓕꓱ ꓗꓪ ꓟ ꓟꓽ ꓓꓵꓽ ꓙ ꓛꓲ ꓠꓽ ꓔ ꓐꓷˍ꓿ ꓮ ꓐꓶ ꓮ ꓐꓶ ꓮ ꓐꓶ ꓮ ꓡꓲ ꓥ ꓮ ꓡꓲ ꓥ ꓕꓱ ꓡꓱ ꓕꓲ ꓗ ꓡ ꓠꓽ ꓔ ꓐꓷˍ꓿ ꓮ ꓕꓯ ꓡꓲ ꓢꓴ ꓟꓸ ꓒ ꓬꓰ ꓫꓵ ꓔ ꓔꓲ ꓥꓪ ꓠꓴ ꓪꓴꓸ ꓡꓰ ꓖꓰ ꓛꓲ ꓕꓽ ꓥ ꓔꓳꓹ ꓜꓳꓽ ꓠꓬꓲ ꓫꓬ ꓠꓲ ꓥ ꓟꓽ ꓛꓲ ꓕꓱ ꓡꓱ ꓓꓴꓽ ꓙ ꓡꓰ ꓟ ꓗꓪ ꓠꓴ ꓕꓽ ꓙꓽ ꓫꓸ ꓥ꓾ ꓠꓴ ꓕꓽ ꓓꓴꓽ ꓙ ꓟꓲ ꓥ꓾ ꓠꓴ ꓕꓽ ꓱꓽ ꓠꓱ ꓥ꓾ ꓠꓴ ꓱꓽ ꓠꓱ ꓠꓬ ꓪꓴ-ꓢ ꓟꓽ ꓬꓲ ꓙ ꓡ꓿ ꓠꓴ ꓱꓽ ꓠꓱ ꓓꓴ ꓥ ꓐꓯ ꓔ ꓮ ꓟꓽ ꓱꓽ ꓠꓱ ꓐꓯ ꓪꓴꓸ ꓐꓯ ꓣꓳ ꓝꓴꓲ ꓣꓷꓠꓸ ꓡꓯ ꓐꓯ ꓢꓲ ꓦ ꓟꓲ ꓪꓽ ꓖꓰ ꓢꓲ ꓠꓲ ꓟꓴꓽ ꓖꓪ ꓖꓪ ꓠꓲ ꓝꓴꓲ ꓣꓷꓠꓸ ꓠꓲ ꓥꓪ ꓠꓴ ꓓꓴ ꓔꓯ ꓱꓽ ꓠꓱ ꓛꓬ ꓟ ꓔꓯ ꓖꓽ ꓖꓶ ꓡꓯ ꓪꓴ-ꓢ ꓐꓯ ꓢꓲ ꓪꓽ ꓘꓴ ꓪꓽ ꓘꓴ ꓓꓴ ꓔꓯ ꓕꓲ ꓗꓪ ꓟꓴꓽ ꓖꓪ ꓖꓪ ꓪꓴ-ꓢ ꓠꓴ ꓠꓲ ꓚꓬꓴ ꓙ ꓡ ꓥꓳ ꓐꓯ ꓥꓪ ꓠꓽ ꓠꓴ ꓔꓯ ꓡꓯꓼ ꓡꓯꓼ ꓠꓴ ꓡꓯꓼ ꓒꓯꓹ ꓗꓪ ꓡꓯꓼ ꓙꓱ ꓥꓳ꓿ ꓠꓴ ꓟꓲ ꓓꓳꓽ ꓓꓳ ꓡ ꓞꓲ ꓕꓱ ꓟ ꓠꓽ ꓟꓽ ꓦ ꓡꓱ ꓢꓴ ꓠꓲ ꓕꓱ ꓡꓱ ꓛꓳꓽ ꓠꓬꓲ ꓫꓬ ꓠꓲ ꓦ ꓡꓱ ꓢꓴ ꓟꓵꓽ ꓗꓪ ꓡꓰ ꓐꓰ ꓔꓲ ꓟꓽ ꓥ꓿ ꓪꓴ-ꓢ ꓠꓴ ꓠꓲꓹ ꓔꓱꓹ ꓕꓲ ꓫꓵꓽ ꓔꓲ ꓟꓽ ꓬꓲ ꓡ ꓐꓯ꓿ ꓥꓪ ꓠꓴꓽ ꓖꓶ ꓕꓱ ꓗꓪ ꓬꓲ ꓟꓽ ꓗꓴꓸ ꓟ ꓗꓪ ꓑꓲ ꓪ꓿ ꓠꓴ ꓬꓲ ꓡꓯꓼ ꓪꓴ-ꓢ ꓳ꓿ ꓕꓱ ꓟ ꓠꓽ ꓢ-ꓓꓯ ꓠꓲꓹ ꓔꓲ ꓣꓳ ꓫꓵꓽ ꓥ ꓐꓯ ꓓꓴ ꓟ ꓪꓽ ꓘꓴ ꓢꓲ ꓡꓯꓼ ꓙꓱ ꓩꓴ ꓕꓽ ꓥꓪ ꓠꓴꓽ ꓟꓸ ꓒ ꓠꓬꓲ ꓣꓳ ꓟ ꓠꓽ ꓥ ꓕꓽ ꓜꓽ ꓖꓴ ꓡꓯ 20 ꓘꓳꓼ ꓓꓰꓽ ꓙꓳ ꓢ ꓟꓽ ꓮ ꓕꓯ ꓠꓬꓲ ꓪ ꓠꓯꓸ ꓐꓯ ꓕꓲ ꓘꓹ ꓗꓪ ꓖꓰ ꓪꓽ ꓜꓱꓽ ꓗꓪ ꓟꓸ ꓟꓲ ꓚ ꓬꓲ ꓢ ꓠꓬꓲ ꓕꓽ ꓡꓽ ꓡ ꓢꓲ ꓬꓲ ꓦꓬꓼ ꓔꓲ ꓔ ꓡ ꓡꓽ ꓡ ꓢꓲ ꓪꓽ ꓜꓱꓽ ꓚꓳ ꓬꓲ ꓡ ꓢꓲ ꓠꓲ ꓔ ꓡ ꓕꓽ ꓮ ꓡꓲ ꓥ ꓠꓴ ꓦ ꓟꓲ ꓟ ꓐꓯ ꓕꓽ ꓟꓽ ꓥ ꓟꓽ ꓢꓷꓸ ꓟꓽ ꓟꓽ ꓖꓰ ꓠꓬꓲ ꓟꓽ ꓥ ꓥ ꓜꓽ ꓟꓶ ꓟ ꓬꓲ ꓡꓳ ꓕꓲ ꓑ ꓠꓽ ꓛꓲ ꓡ ꓓꓴ ꓥꓳ ꓐꓯ ꓕꓽ ꓕꓲ ꓑ ꓡꓳ ꓕꓽ ꓬꓲ ꓜꓽ ꓟꓶ ꓟ ꓖꓶ ꓛꓲ ꓡ ꓢꓲ ꓮ ꓟꓬꓱꓽ ꓥ ꓜꓽ ꓟꓶ ꓮ ꓡꓲ ꓥ ꓐꓯ ꓠꓯ ꓮ ꓠ ꓮ ꓐꓽ ꓪꓴꓽ ꓚꓬ ꓑꓴ ꓠꓽ ꓖꓯ ꓮꓸ ꓫꓵ ꓮꓸ ꓫꓵ ꓬꓲ ꓖꓴ ꓓꓯ ꓒ ꓑꓲꓸ ꓠꓯ ꓖꓯ ꓐꓯ ꓪꓴꓽ ꓟ ꓬꓲ ꓔꓯ ꓒ ꓟ ꓠꓲꓹ ꓟ ꓟ ꓠꓽ ꓕꓱ ꓡꓱ ꓬꓯꓼ ꓡꓯ ꓟꓶ ꓬꓯꓼ ꓡꓯ ꓗ ꓬꓰ ꓟ ꓟꓸ ꓒꓳꓹ ꓕꓱ ꓥ ꓟꓲ ꓥꓪ ꓜꓽ ꓟꓶ ꓟ ꓠꓲ ꓐꓯ ꓕꓽ ꓚꓬ ꓑꓴ ꓟ ꓠꓽ ꓒ ꓐꓲ ꓔꓲ ꓠꓬꓹ ꓐꓯ ꓟ ꓮ ꓡꓯ ꓪꓴ-ꓢ ꓡꓰ ꓬꓲ ꓙ ꓐꓯ ꓓꓴ ꓟ ꓗꓪ ꓖꓰ ꓪ ꓐꓯ ꓫꓵ ꓮ ꓔꓯ ꓥ ꓡꓰ ꓐꓯ ꓓꓴ ꓥ ꓥ ꓠꓴ ꓔꓯ ꓠ ꓠꓬꓲ ꓥꓳ ꓠꓴ ꓮ ꓡꓲ ꓐꓯ ꓐꓯ ꓪꓴꓸ ꓡꓰ ꓗ ꓡ ꓕꓲ ꓑ ꓟ ꓗ ꓡꓲ ꓐꓯ ꓟ ꓠꓴ ꓫꓬꓼ ꓖꓶ ꓥ ꓕꓯ ꓐꓯ ꓠꓬ ꓮ ꓐꓶ ꓮ ꓗꓪ ꓐꓯ ꓫꓵ ꓬꓲ ꓔꓯ ꓥ ꓮ ꓬꓲ ꓮ ꓬꓲ ꓐꓯ ꓠꓯ ꓬꓲ ꓔꓯ ꓥ ꓕꓯ ꓢꓲ ꓞꓲ ꓪꓴꓸ ꓫꓬꓼ ꓠꓲ ꓞꓳ ꓟꓳ ꓬꓲ ꓤ ꓟꓶ ꓡꓰ ꓙꓳ ꓫꓬꓼ ꓠꓲ ꓮ ꓕꓯ ꓥ ꓕꓯ ꓐꓯ ꓖꓴ ꓖꓯ ꓮ ꓬꓲ ꓖꓯ ꓠꓴ ꓮ ꓖꓯ ꓪꓴ-ꓢ ꓔꓯ ꓡꓯꓼ ꓙꓱ ꓗꓷ ꓐꓯ ꓓꓴ ꓟ ꓠꓴ ꓠꓲꓹ ꓟ ꓕꓽ ꓓꓵꓽ ꓙ ꓟꓬꓽ ꓟ ꓚ ꓑꓴ ꓔꓯ ꓖꓶ ꓪꓴ-ꓢ ꓚꓰꓼ ꓦ ꓥꓳ꓾ ꓣꓳ ꓔꓯ ꓖꓶ ꓪꓴ-ꓢ ꓚꓰꓼ ꓔ ꓥꓳ꓿ ꓪꓴꓸ ꓡꓰ ꓖꓶ ꓠꓴ ꓜꓽ ꓟ ꓕꓽ ꓜꓽ ꓝꓲ ꓐꓯ ꓠꓲ ꓪꓴ-ꓢ ꓔꓯ ꓓꓰꓽ ꓦ ꓪꓴꓸ ꓫꓬꓼ ꓠꓲ ꓚ ꓑꓴ ꓟ ꓮ ꓠꓬꓲ ꓡꓰ ꓮ ꓠꓬꓲ ꓠꓬꓲ ꓡꓰ ꓠꓬꓲ ꓖꓶ ꓠꓯ ꓠꓴ ꓦ ꓟꓲ ꓟ ꓔꓯ ꓜꓽ ꓟꓽ ꓜꓽ ꓪꓴꓸ ꓕꓲ ꓘꓶꓽ ꓟ ꓔꓯ ꓡꓰ ꓬꓰ ꓙꓰ ꓥ ꓫꓸ ꓠꓯꓸ ꓛꓳꓽ ꓬꓰ ꓡꓯ ꓟ ꓐꓯꓳ꓿ ꓪꓴꓸ ꓘꓶꓽ ꓟ ꓓꓰꓽ ꓔꓲ ꓐꓯ ꓠꓸ ꓥꓳ ꓡꓯ ꓟꓳ ꓕꓯ ꓪꓴꓸ ꓡꓰ ꓔꓳ ꓫꓵ ꓮ ꓕꓯ ꓫꓸ ꓠꓯꓸ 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 ꓖꓰ ꓮ ꓕꓯ ꓬꓲ ꓖꓶ ꓠꓲ ꓥ ꓥꓳ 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 ꓟꓯꓼ ꓤ ꓗꓪ ꓬꓲ ꓙꓵꓻ ꓠꓲ ꓟ ꓖꓶ ꓕꓲ ꓪꓺꓼ ꓡ ꓠꓯꓸ ꓠꓯꓸ ꓬꓲ ꓦ ꓟꓲ ꓟ ꓗꓪ ꓖꓰ ꓕꓽ ꓬꓲ ꓦ ꓟꓲ ꓟ ꓗꓪ ꓢꓲ ꓠꓯꓸ ꓟ ꓘꓪ ꓥꓳ ꓫꓬ ꓠꓲ ꓦ ꓟꓲ ꓛꓬ ꓟ ꓗꓪ ꓒ ꓖꓰ ꓟ ꓕꓱ ꓠꓽ ꓚ ꓑꓴ ꓢꓴ ꓗ ꓔ ꓓꓴ ꓟ ꓠꓽ ꓟꓶ ꓗꓴ ꓢꓴ ꓡꓰ ꓥꓳ꓿ ꓮ ꓠꓯ ꓓꓵꓽ ꓙ ꓟꓶˍ ꓟ ꓚ ꓑꓴ ꓠꓽ ꓔꓳ ꓔꓳ ꓟꓶ ꓟꓶ ꓘꓰ ꓘꓰ ꓡꓯ ꓤ ꓘꓰ ꓘꓰ ꓡꓯ ꓣꓳ ꓗꓪ ꓖꓬ ꓬꓲ ꓦ ꓟꓲ ꓟ ꓗꓪ ꓓꓰ ꓢꓴ ꓦ ꓟꓲ ꓠꓽ ꓕꓲ ꓟ ꓡꓰ ꓟꓽ ꓙꓳ꓿ ꓮ ꓕꓯ ꓬꓲ ꓦ ꓟꓲ ꓟ ꓗꓪ ꓥ ꓛꓳꓽ ꓖꓶ ꓠꓲ ꓚ ꓑꓴ ꓟ ꓠꓽ ꓥ ꓥ ꓐꓷ ꓟꓽ ꓙꓳ ꓖꓶ ꓟꓽ ꓓ ꓙꓵꓻ ꓠꓲꓹ ꓖꓶ ꓠꓽ ꓟꓽ ꓢꓯꓼ ꓐꓽ ꓡꓰ ꓟꓽ ꓓ ꓓꓴ ꓕꓲ ꓟꓳ ꓔꓲ ꓥ ꓥ ꓐꓷ ꓪꓽ ꓖꓶ꓿ ꓪꓴꓸ ꓡꓰ ꓖꓶ ꓪꓴ-ꓢ ꓠꓬꓲ ꓙ ꓥ ꓪꓴ-ꓢ ꓟꓲ ꓓꓳꓽ ꓥꓳ ꓐꓯ ꓢꓲ ꓠꓲ ꓮ ꓬꓲ ꓪꓴꓸ ꓡꓰ ꓐꓯ ꓠꓴ ꓠꓽ ꓠꓲ ꓠꓴ ꓦ ꓟꓲ ꓟ ꓚꓳ ꓡꓳ ꓡꓳ ꓛꓳꓽ ꓬꓲ ꓪꓴ-ꓢ ꓚꓬꓴ ꓙ ꓦ ꓟꓽ ꓚꓬꓴ ꓙ ꓦ ꓐꓯ ꓓꓴ ꓟ ꓥ ꓠꓽ ꓠꓴ ꓦ ꓟꓲ ꓦꓲ ꓚꓳ ꓢꓲ ꓩꓴ ꓠꓬꓲ ꓬꓰ ꓠꓲ ꓥ ꓠꓴ ꓦ ꓟꓲ ꓟ ꓠꓽ ꓠꓴ ꓢꓲ ꓖꓰ ꓗꓴꓸ ꓔ ꓪꓳ ꓫꓬ ꓠꓲ ꓬꓲ ꓠꓽ ꓢꓲ ꓓꓵꓽ ꓚ ꓠꓲ ꓕꓲ ꓜꓲ ꓠꓽ ꓕꓲ ꓜꓲ ꓔꓯ ꓖꓼ ꓛꓳꓽ ꓠꓲ ꓕꓱ ꓡꓱ ꓖꓰ ꓚꓳ ꓠꓬꓹ ꓟ ꓮ ꓡ ꓠꓬꓲꓽ ꓞꓲ ꓧꓶ ꓛꓲ ꓡꓳ ꓕꓯ ꓬꓲ ꓠꓽ ꓫꓸ ꓜꓲ ꓜꓽ ꓢꓴ ꓥꓳ ꓫꓬ ꓠꓲ ꓫꓸ ꓜꓲ ꓜꓽ ꓠꓽ ꓢ ꓙꓲ ꓢꓯꓼ ꓡꓯꓼ ꓡꓯ ꓥꓳ ꓫꓬ ꓬꓲ ꓟꓶꓽ ꓠ ꓕꓯ ꓘꓪ ꓢꓲ ꓡꓰ ꓬꓲ ꓡ ꓛꓲ ꓡ ꓪ ꓡ ꓛꓲ ꓦ ꓟꓲ ꓟ ꓕꓱ ꓡꓱ ꓚꓳ ꓪꓰ ꓢꓲ ꓡ ꓡ ꓕꓽ ꓮ ꓡꓲ ꓥ ꓮ ꓬꓲ ꓪꓴ-ꓢ ꓠꓲ ꓠꓬꓲ ꓙꓽ ꓠꓴ ꓔꓯ ꓐꓯ ꓓꓴ ꓟ ꓠꓴ ꓡꓰ ꓟꓳꓻ ꓐꓯ ꓕꓽ ꓮ ꓟꓸ ꓒꓳ ꓪꓴ-ꓢ ꓠꓬ ꓚꓵ ꓚꓵ ꓔꓲ ꓬꓲ ꓙ ꓐꓷ꓾ ꓪꓴ-ꓢ ꓠꓲ ꓥꓪ ꓦ ꓟꓲ ꓔꓯ ꓚꓬꓴ ꓙ ꓦ ꓐꓷ ꓐꓯ ꓠꓯ ꓮ ꓔꓯ ꓬꓲ ꓦꓲ ꓚꓬꓴ ꓡ ꓛꓲ ꓡ ꓕꓽ ꓠꓴ ꓡꓰ ꓢꓲ ꓢꓷꓸ ꓐꓯ ꓕꓽ ꓢꓲ ꓛꓬ ꓕꓲ ꓛꓬ ꓡꓰ ꓕꓲ ꓛꓬ ꓗꓪ ꓜꓲꓼ ꓦ ꓠꓴ ꓟ ꓗꓪ ꓚꓬꓴ ꓢꓷꓸ ꓐꓴ ꓫꓵ꓿ ꓬꓲ ꓫꓵ ꓜꓲꓼ ꓦ ꓐꓯ ꓠꓯ ꓠꓲ ꓬꓲ ꓜꓲꓼ ꓕꓶꓸ ꓟꓳꓻ ꓫꓵ꓿ ꓢ ꓠꓬꓲ ꓛꓲ ꓡꓳ ꓔꓯ ꓠꓽ ꓠꓲ ꓕꓲ ꓟ ꓬꓲ ꓙꓳ ꓬꓲ ꓙꓳ ꓕꓲ ꓡꓰ ꓫꓵ ꓫꓬ ꓒꓳꓹ ꓡ꓿ ꓳ ꓐꓯ ꓠꓴ ꓮꓸ ꓫꓵ ꓟꓳꓻ ꓗꓷ ꓐꓯ ꓕꓽ ꓬꓲ ꓫꓵ ꓕꓲ ꓟ ꓡꓰ ꓜꓲꓼ ꓦꓴ ꓫꓵ ꓟꓽ ꓟꓳꓻ ꓐꓯ꓿ ꓳ ꓟ ꓗꓪ ꓚꓬꓴ ꓬꓲ ꓚꓬꓹ ꓪ ꓙꓳ ꓪꓴ-ꓢ ꓠꓲ ꓚꓬꓴ ꓙ ꓐꓷ꓿ ꓮ ꓡꓲ ꓐꓯ ꓖꓶ ꓕꓲ ꓗ ꓕꓲ ꓛꓬ ꓟꓳꓻ ꓡ ꓓꓴ ꓕꓲ ꓛꓬ ꓡꓰ ꓥ ꓠꓽ ꓟꓽ ꓟꓳꓻ ꓟꓽ ꓬꓲ ꓫꓵ ꓜꓲꓼ ꓦꓴ ꓫꓵ ꓠꓽ ꓐꓯ ꓠꓲ ꓕꓳ ꓟ ꓠꓽ ꓠꓲ ꓣꓳ ꓠꓲ ꓪꓽ ꓘꓴ ꓕ ꓑꓳꓸ ꓟ ꓠꓽ ꓠꓲ ꓟꓽ ꓜꓲꓼ ꓠꓽ ꓬꓲ ꓐꓷ꓾ ꓟꓽ ꓜꓽ ꓠꓽ ꓬꓲ ꓐꓷ꓿ ꓚ ꓑꓴ ꓟ ꓠꓽ ꓕꓲ ꓠꓬꓲ ꓠꓬꓲ ꓠꓽ ꓠꓬꓲ ꓖꓶ ꓠꓲ ꓮ ꓘꓶꓸ ꓓꓴ ꓙꓽ ꓟꓶ ꓐꓯ ꓫꓵ ꓐꓯ ꓓꓴ ꓟ ꓕꓲ ꓠꓬꓲ ꓚ ꓑꓴ ꓟ ꓠꓬꓲ ꓢꓲ ꓬꓲ ꓜꓽ ꓟꓽ ꓜꓽ ꓡꓰ ꓠꓬꓲ ꓠꓽ ꓐꓯ ꓫꓵ꓿ ꓮ ꓕꓯ ꓥ ꓠꓲ ꓐꓯ ꓖꓳ ꓥ ꓟꓲ ꓫꓵ ꓟꓲ ꓠꓴ ꓔꓯ ꓐꓯ ꓦ ꓥꓳ ꓡꓯ꓿ ꓚ ꓑꓴ ꓠꓬꓲ ꓥ ꓟꓲ ꓪꓴ-ꓢ ꓠꓲ ꓬꓲ ꓔꓯ ꓚꓬꓹ ꓖꓶ ꓠꓴ ꓦ ꓟꓲ ꓗꓪ ꓪꓰ ꓤ ꓠꓬꓲ ꓖꓶ ꓠꓴ ꓜꓽ ꓜꓽ ꓟꓽ ꓓ ꓐꓯ ꓕꓽ ꓪꓴꓸ ꓡꓯꓼ ꓥꓳ ꓡꓯ ꓗꓷ꓿ ꓪꓴꓸ ꓡꓰ ꓠꓲ ꓠꓴ ꓜꓽ ꓟ ꓟꓽ ꓜꓽ ꓕꓽ ꓬꓲ ꓮ ꓡꓲ ꓠꓬꓲ ꓡꓰ ꓠꓬꓲ ꓠꓴ ꓔꓯ ꓬꓲ ꓘꓰꓽ ꓟ ꓗꓪ ꓙꓳ ꓙꓶꓽ ꓘꓰꓽ ꓧꓳꓽ ꓖꓶ ꓝꓴꓸ ꓧꓶꓽ ꓥꓳ ꓐꓯ ꓖꓳ ꓫꓵ꓿ ꓬꓲ ꓕꓯ ꓬꓲ ꓖꓶ ꓪꓽ ꓢꓯꓼ ꓢꓯꓼ ꓥ ꓥ ꓐꓯ꓿ ꓪꓴꓸ ꓔ ꓪꓴ-ꓢ ꓠꓲ ꓚꓬꓴ ꓙ ꓟ ꓟꓳꓻ ꓣꓳ ꓐꓯ ꓕꓽ ꓪꓴꓸ ꓐꓯ ꓠꓴ ꓦ ꓟꓲ ꓟ ꓠꓬ ꓛꓲ ꓪ ꓠꓹ ꓔ ꓕꓲ ꓞꓲ ꓠꓲꓹ ꓕꓲ ꓗꓳꓽ ꓟ ꓐꓯ ꓕꓽ ꓐꓶꓽ ꓓꓰ ꓟ ꓠꓲ ꓟꓽ ꓜꓽ ꓐꓯ ꓢ ꓐꓳ ꓕꓲ ꓛꓬ ꓟ ꓕꓲ ꓦ ꓥꓪꓽ ꓞꓲ ꓐꓳ ꓪ ꓠꓯ꓿ ꓪꓴꓸ ꓡꓰ ꓖꓶ ꓢ ꓐꓳ ꓠꓽ ꓟꓶ ꓠꓽ ꓕꓲ ꓦ ꓐꓳ ꓪ ꓟꓽ ꓪ ꓥꓳ꓿ ꓦ ꓟꓲ ꓟ ꓖꓶ ꓮꓽ ꓡ ꓬꓲ ꓠꓱ ꓓꓳ ꓝꓲꓸ ꓖꓶ ꓛꓲ ꓡꓳ ꓫꓬ ꓠꓲ ꓬꓲ ꓑꓳ ꓟ ꓖꓶ ꓬꓲ ꓐꓶꓹ ꓖꓶ ꓐꓱ ꓠꓬꓲ ꓟꓽ ꓟꓶ ꓣꓳ ꓪ꓿ ꓪꓴꓸ ꓡꓰ ꓖꓶ ꓟꓽ ꓛꓲ ꓪꓴꓸ ꓐꓯ ꓪꓽ ꓘꓴ ꓢꓲ ꓡꓯ ꓪꓴ-ꓢ ꓠꓲ ꓠꓹ ꓫꓵ ꓖꓶ ꓬꓲ ꓐ ꓡ ꓥ ꓐꓯ ꓢꓲ ꓠꓲ ꓬꓲ ꓐ ꓖꓰ ꓢꓲ ꓢꓲ ꓠꓲ ꓠꓬꓲ ꓧꓶꓸ ꓕꓲ ꓧꓶꓸ ꓪꓴ-ꓢ ꓔꓯ ꓫꓸ ꓟꓳ ꓐꓯ ꓢꓲ ꓪꓽ ꓘꓴ ꓪꓴ-ꓢ ꓳ꓾ ꓠꓴ ꓠꓲ ꓚꓬꓴ ꓙ ꓗꓷ ꓪ ꓫꓸ ꓟꓳ ꓪ ꓐꓯ ꓠꓯ꓿ ꓮꓳ ꓟ ꓕꓲ ꓟꓽ ꓞꓲ ꓜꓻ ꓟ ꓮ ꓬꓲ ꓠꓲ ꓐꓯ ꓕꓽ ꓠꓽ ꓠꓲ ꓕꓲ ꓗꓪ ꓕꓲ ꓦ ꓐꓳ ꓡꓰ ꓟꓽ ꓪ ꓠꓬꓲ ꓔ ꓐꓯ꓿ ꓚꓳ ꓡꓳ ꓡꓳ ꓠꓬꓹ ꓢꓴ ꓐꓴ ꓐꓱ ꓶ ꓢꓷꓸ ꓙ ꓟꓳ ꓙ ꓓꓴ ꓙꓳ ꓠꓹ ꓟ ꓪꓴ-ꓢ ꓡꓰ ꓬꓲ ꓔꓯ ꓟꓲ ꓙꓵꓻ ꓠꓲꓹ ꓪꓴꓽ ꓡ ꓝꓲ꓿ ꓚꓳ ꓡꓳ ꓡꓳ ꓗꓪ ꓠꓬꓹ ꓢꓴ ꓐꓴ ꓐꓱ ꓶ ꓥ ꓟꓲ ꓪꓴ-ꓢ ꓠꓽ ꓪꓽ ꓠꓬꓹ ꓐꓷ ꓐꓯˍ ꓟ ꓠꓴ ꓟꓲ ꓓꓳꓽ ꓓꓳ ꓡ ꓝꓲ ꓐꓯ ꓢꓲ ꓠꓲ ꓪꓽ ꓘꓴ ꓗꓷ ꓕꓯ ꓪꓴꓸ ꓡꓰ ꓪꓽ ꓘꓴ ꓟꓴꓽ ꓖꓪ ꓖꓪ ꓢꓲ ꓠꓲ ꓥꓪ ꓠꓴꓽ ꓠꓬꓲꓽ ꓫꓵꓸ ꓖꓶ ꓟꓸ ꓒ ꓛꓳꓽ ꓒꓯꓹ ꓕꓲ ꓟ ꓔ ꓔꓲ ꓖꓶ ꓠꓲ ꓟꓸ ꓒ ꓬꓰ ꓫꓵ ꓥꓪ ꓠꓴꓽ ꓡꓽ ꓡ꓿ ꓡꓽ ꓡ ꓕꓽ ꓗꓸ ꓠꓯꓸ ꓪꓴꓸ ꓟ ꓠꓽ ꓡ ꓗꓴꓸ ꓦ ꓗꓪ ꓥꓳ ꓫꓵꓽ ꓠꓲ ꓗꓸ ꓠꓯꓸ 12 ꓦ ꓕꓽ ꓜꓻ ꓶꓼ ꓜꓻ ꓓꓶꓽ ꓔꓬ ꓟ ꓦꓬꓼ ꓠꓬꓲ ꓥ꓿ ꓥ ꓠꓬꓲ ꓞꓳ ꓘꓹ ꓟ ꓗꓪ ꓕꓲ ꓪꓺꓼ ꓖꓬ ꓠꓯ ꓖꓰ ꓕꓽ ꓠꓽ ꓠꓲ ꓮꓽ ꓢꓳ ꓬꓲ ꓠꓽ ꓠꓲ ꓒꓴ ꓓꓶꓽ ꓒ ꓕꓲ ꓥꓳ ꓫꓵꓽ ꓒꓴ ꓓꓶꓽ ꓒ꓿ ꓒꓴ ꓓꓶꓽ ꓒ ꓬꓲ ꓤ ꓟꓶ ꓠꓬꓲꓽ ꓫꓵꓸ ꓟ ꓗꓪ ꓙꓲ ꓔꓲ ꓙ ꓟ ꓗꓪ ꓟꓳꓻˍ ꓟ꓿ ꓥꓪ ꓠꓬꓲ ꓟ ꓐꓴ ꓠꓴ ꓪꓽ ꓡꓰ ꓥ꓾ ꓕꓱ ꓗꓪ ꓠꓴ ꓪꓽ ꓦ ꓟꓲ ꓟ ꓡꓰ ꓗꓷ ꓡꓰ ꓪꓯꓼ ꓐꓯ ꓖꓴ ꓕꓽ꓿ ꓟꓸ ꓒꓳꓹ ꓮꓸ ꓐꓽ ꓖꓶ ꓠꓴ ꓮ ꓕꓽ ꓡ ꓥ ꓢꓷ ꓐꓯ ꓠꓬꓲˍ ꓟ꓿ ꓮ ꓟꓶ ꓕꓲ ꓧꓶꓸ ꓡ ꓕꓽ ꓬꓲ ꓖꓶ ꓗꓳ ꓓꓱ ꓔꓲꓹˍ ꓙꓳ꓿ ꓬꓲ ꓖꓶ ꓗꓳ ꓓꓱ ꓖꓶ ꓟꓽ ꓔꓲꓹ ꓥꓳ ꓫꓵꓽ ꓠꓲ꓿ ꓬꓲ ꓤ ꓟꓶ ꓠꓬꓲꓽ ꓫꓵꓸ ꓬꓲ ꓦꓲ ꓢꓲ ꓟ ꓔꓯ ꓡꓰ ꓔꓲꓹ ꓝꓲˍ ꓕꓽ꓿ ꓮꓽ ꓐꓽ ꓖꓶ ꓗꓳ ꓓꓱ ꓔꓲꓹˍ ꓙꓳ꓿ ꓬꓲ ꓖꓶ ꓦ ꓡꓱˍ ꓥꓳ ꓙꓳ꓾ ꓚꓵ ꓚꓵ ꓔꓲ ꓦ ꓡꓱ ꓕꓶꓻ ꓝꓲ ꓓꓴ ꓥꓳ ꓙꓳ ꓐꓯ ꓠꓯ꓿ ꓮ ꓡꓲ ꓗꓷ ꓡꓰ ꓪꓽ ꓖꓶ ꓐꓯ꓿ ꓠꓴ ꓪꓽ ꓜꓽ ꓟ ꓡꓯꓸ ꓡꓰ ꓗꓷ ꓬꓲ ꓪꓽ ꓐꓯ ꓕꓽ꓿ ꓜꓽ ꓟ ꓶꓼ ꓓꓳ ꓒꓵꓹ ꓓꓳ ꓕꓽ ꓗꓴꓸ ꓒꓵꓹ ꓪꓽ ꓐꓯ ꓟ꓿ ꓮ ꓐ ꓠꓲ ꓠꓽ ꓢ ꓒꓵꓹ ꓓꓯꓽ ꓢꓲ ꓠꓽ ꓟꓽ ꓪ ꓓꓴ ꓥ ꓓꓴ ꓚ ꓕꓽ ꓗꓴꓸ ꓒꓵꓹ ꓕꓲ ꓒꓵꓹ ꓪ ꓡ ꓕꓽ꓿ ꓜꓽ ꓟ ꓮꓽ ꓡ ꓓꓶꓽ ꓓꓳ꓿ ꓮ ꓟꓶ ꓫꓵꓽ ꓒꓵꓹ ꓟ ꓓꓶꓽ ꓓꓳ ꓕꓽ 270 ꓐꓳ ꓪ ꓣꓳ ꓙꓳ꓿ ꓫꓵꓽ ꓒꓵꓹ ꓟ꓿ ꓮ ꓟꓶ ꓖꓪ ꓬꓲ ꓜꓰꓽ ꓟ ꓠꓬꓲꓽ ꓒꓵꓹ ꓠꓽ ꓮ ꓟꓶ ꓖꓶ ꓮꓽ ꓡ 300 ꓐꓳ ꓠꓽ ꓟꓽ ꓞꓲ ꓪ ꓠꓬꓲ ꓔ ꓐꓯ꓿ ꓬꓲ ꓒ ꓡꓰ 100 ꓐꓳ ꓡꓰ ꓟꓽ ꓪ ꓐꓯˍ ꓟ 300 ꓐꓳ ꓕꓱ ꓡꓰ ꓪ ꓣꓳ꓿ ꓳ ꓟ ꓑꓶꓸ ꓓꓴ ꓮꓽ ꓐꓽ ꓖꓶ ꓮꓽ ꓘꓶꓸ ꓦ ꓡꓱ ꓟꓵ ꓢꓱ ꓡꓳ ꓐꓯˍ ꓙꓳ꓿ ꓜꓽ ꓟ ꓮꓽ ꓘꓶꓸ ꓪ ꓡ ꓟ ꓑꓶꓸ ꓓꓴ ꓦ ꓡꓱˍ ꓟ ꓠꓬ ꓟꓽ ꓥ ꓠꓯ꓿ ꓳ ꓡꓱ ꓖꓶ ꓪꓴ-ꓢ ꓠꓲ ꓠꓬꓲ ꓙ ꓥ ꓐꓯˍ ꓟ ꓑꓶꓸ ꓓꓴ ꓦ ꓡꓱ ꓐꓳˍ ꓟ ꓠꓲꓹ ꓟ ꓪꓴꓽ ꓡꓳ ꓫꓵ꓿ ꓛꓳ ꓒꓯꓹ ꓐꓴ ꓕꓱ ꓡꓱ ꓥꓳ꓿ ꓑꓲ ꓠꓴ ꓣꓳ ꓟꓵꓽ ꓗꓪ ꓫꓵꓽ ꓢꓳ ꓟꓶˍ ꓐꓯ ꓕꓯ꓾ ꓑꓲ ꓠꓴ ꓣꓳ ꓟꓵꓽ ꓗꓪ ꓢꓳ ꓟꓶˍ ꓟ ꓜꓻ ꓟ ꓔꓯ ꓐꓶꓽ ꓓꓰ ꓠꓲ ꓜꓽ ꓡ ꓟ ꓪꓴ-ꓢ ꓠꓲ ꓚꓬꓴ ꓙ ꓓꓴ ꓟ ꓪꓴꓸ ꓟ ꓗꓪ ꓢꓳ ꓟꓶ ꓓꓴ ꓟ ꓕꓯ ꓟꓵꓽ ꓗꓪ ꓪꓴ-ꓢ ꓟꓸ ꓟꓲ ꓟꓸ ꓠꓹ ꓟ ꓬꓲ ꓫꓵꓽ ꓬꓲ ꓫꓵꓽ ꓬꓲ ꓫꓵꓽ ꓗꓪ ꓕꓱ ꓡꓱ ꓟꓸ ꓠ ꓗꓷ ꓡ ꓕꓯ꓾ ꓕꓱ ꓡꓱ ꓫꓵꓽ ꓔꓳꓹ ꓜꓳꓽ ꓡ ꓓꓴ ꓟ ꓪꓴ-ꓢ ꓢꓷꓸˍ ꓟ ꓑꓶꓸ ꓓꓴ ꓥꓪ ꓠꓴꓽ ꓔꓯ ꓖꓳ ꓫꓵꓽ ꓟꓵꓽ ꓗꓪ ꓔꓳꓹ ꓜꓳꓽ ꓝꓲꓸ ꓫꓵꓽ ꓥ ꓐꓷ꓿ ꓳ ꓟ ꓑꓶꓸ ꓓꓴ ꓠꓲ ꓣꓳ ꓧꓪꓸ ꓛꓲ ꓓꓴ ꓙꓳˍ ꓓꓴ ꓟ ꓮ ꓟꓶ ꓠꓴ ꓔꓯ ꓮꓸ ꓫꓵ ꓔꓳꓹ ꓜꓳꓽ ꓠꓬ꓾ ꓠꓴ ꓔꓯ ꓮꓸ ꓫꓵ ꓪꓴꓽ ꓧꓶ ꓓꓴ ꓔꓳꓹ ꓜꓳꓽ ꓠꓬ꓾ ꓠꓲꓹ ꓟ ꓕꓽ ꓙꓬ꓿ ꓫꓬꓹ ꓖꓶ ꓕꓲ ꓠꓬꓲ ꓗꓪ ꓠꓴ ꓕꓱ ꓟ ꓜꓲꓽ ꓜꓲꓼ ꓡ ꓥ꓾ ꓠꓴ ꓙꓵꓻ ꓠꓲꓹ ꓕꓱ ꓟ ꓡꓱꓹ ꓢꓳ ꓠꓬꓲ ꓙꓵꓻ ꓠꓲꓹ ꓙꓳ ꓙꓳ ꓦꓰꓼ ꓕꓶꓻ ꓠꓹ ꓟ ꓐꓱ ꓢꓯꓼ ꓕꓵꓼ ꓕꓱ ꓟ ꓣꓳ ꓐꓱ ꓮꓽ ꓘꓶꓸ ꓮꓽ ꓬꓯꓼ ꓙꓰ ꓔ ꓥ꓿